ꓣꓳ-ꓟ ꯊꓳ ꓶ 14 ꓕꓱ 7 ꓝꓲꓸ ꓐꓰ 8 ꓝꓲꓸ ꓮ ꓡꓲꓳ ꓐꓯ ꓠꓬ ꓣꓳ ꓮꓽ ꓟ ꓥ ꓟꓲ ꓚꓲ ꓛꓬ ꓐꓱ ꓶ ꓢꓯꓸ ꓔꓬ ꓢꓴ ꓟꓽ ꓙꓳ꓾ ꓚꓲ ꓛꓬ ꓐꓱ ꓶ ꓫꓵꓻ ꓢꓴˍ ꓟꓲ ꓟꓽ ꓙꓳ꓿ ꓮ ꓡꓲꓳ ꓐꓯ ꓠꓬ ꓣꓳ ꓢꓯꓸ ꓔꓬ ꓥ ꓟꓲ ꓢꓲ ꓒꓽ ꓔꓯ ꓟꓳꓸ ꓢꓯꓸ ꓔꓬ ꓟ ꓥꓳ꓿ ꓣꓳ ꓫꓵꓻ ꓥ ꓟꓲ ꓢꓲ ꓒꓽ ꓔꓯ ꓟꓳꓸ ꓫꓵꓻ ꓟ ꓥ ꓡꓳ꓿ ꓖꓳ ꓡꓱ ꓠꓬꓲ ꓣꓳ ꓫꓵꓻ ꓥ ꓟꓲ ꓢꓯꓸ ꓥ ꓟꓲ ꓢꓲ ꓒꓽ ꓔꓯ ꓟ ꓥ ꓡꓳ꓿ ꓟꓸ ꓟꓲ ꓕꓲ ꓕꓲ ꓘꓶꓽ ꓗꓪ ꓚꓳ ꓟꓶ ꓥ꓿ ꓣꓳ ꓠꓬꓲꓸ ꓠꓬꓲ ꓟꓶꓽ ꓘꓶꓽ ꓗꓪ ꓢꓳ ꓣꓴ ꓠꓹ ꓟ ꓐꓱ ꓶ ꓬꓲ ꓪꓴꓸ ꓓꓵ ꓣꓴ ꓔ ꓟ ꓠꓽ ꓠꓲ ꓑꓲꓸ ꓓꓻ ꓟ ꓠꓬꓲ ꓟꓳ ꓓꓴ꓾ ꓑꓲꓸ ꓞꓹ ꓟ ꓠꓬꓲ ꓟꓳ ꓓꓴ ꓕꓱ ꓡꓱ ꓐꓯ ꓠꓲꓹ ꓫꓵˍ ꓥ ꓟꓶ ꓥ꓿ ꓑꓲꓸ ꓞꓹ ꓟ ꓠꓬꓲ ꓟꓳ ꓓꓴ ꓐꓯ ꓟ ꓕꓱ ꓕꓲ ꓘꓶꓽ ꓔꓯ ꓐꓯ ꓠꓲꓹ ꓫꓵˍ꓿ ꓮ ꓕꓽ ꓑꓲꓸ ꓞꓹ ꓟ ꓠꓬꓲ ꓟꓳ ꓓꓴ ꓐꓯ ꓕꓽ ꓠꓽ ꓠꓲ ꓮꓽ ꓙꓵ ꓢꓴ ꓢꓷꓸ ꓓ꓿ ꓠꓲꓹ ꓟꓲ ꓦꓲ ꓫꓬꓹ ꓢꓴ ꓮꓽ ꓙꓵ ꓠꓽ ꓠꓲ ꓮ ꓡꓲ ꓐꓯ ꓠꓬꓲ ꓟꓳ ꓒꓲꓼ ꓕꓲ ꓟ ꓟꓽ ꓙꓳ ꓟꓽ ꓓꓳ ꓫꓬꓹ ꓠꓯ ꓥꓳ ꓡꓰ꓿ ꓠꓬꓲ ꓟꓳ ꓒꓲꓼ ꓕꓲ ꓟ ꓟꓽ ꓙꓳ ꓕꓽ ꓠꓽ ꓠꓲ ꓮ ꓡꓲ ꓔ ꓐꓯ ꓕꓽ ꓠꓽ ꓣꓳ ꓠꓽ ꓠꓲ ꓢꓯꓼ ꓞꓲꓽ ꓢꓲ ꓠꓲ ꓫꓵꓻ ꓓꓴ ꓟ ꓡꓰ ꓥꓳ꓿ ꓠꓬꓲ ꓟꓳ ꓒꓲꓼ ꓕꓲ ꓟ ꓙꓳ ꓠꓽ ꓔ꓿ ꓠꓬꓲ ꓟꓳ ꓒꓲꓼ ꓙꓳˍ ꓟ ꓕꓲ ꓟ ꓬꓲ ꓬꓲ ꓢꓲ ꓟ ꓠꓽ ꓠꓲ ꓟꓲ ꓦꓲ ꓓꓵꓽ ꓓꓵꓽ ꓓꓳ ꓓꓳ ꓬꓰ ꓙꓲˍ꓿ ꓠꓬꓲ ꓟꓳ ꓒꓲꓼ ꓟ ꓣꓳ ꓚ ꓙꓲˍ ꓟ ꓟꓶ ꓞ ꓡꓯꓼ ꓡ ꓕꓲ ꓡ ꓟ ꓔꓯ ꓣꓳ ꓘꓳ ꓣꓴ ꓐ ꓡ꓿ ꓛꓲˍ ꓟ ꓟꓲ ꓦꓲ ꓔꓯ ꓘꓳ ꓣꓴ ꓐ ꓡ ꓕꓲ ꓔꓳ ꓫꓬꓼ ꓠꓯ꓿ ꓝꓸ ꓢꓲ ꓠꓬꓲ ꓮ ꓡꓲ ꓗꓹ ꓐꓰ ꓠꓬ ꓠꓬꓲ ꓟꓳ ꓓꓴ ꓠꓬꓲ ꓟꓳ ꓒꓲꓼ ꓟꓽ ꓙꓳˍ ꓟ ꓦꓲ ꓘꓴꓽ ꓕꓱ ꓟ ꓠꓽ ꓠꓲ ꓮ ꓡꓲ ꓗꓹ ꓐꓰ ꓠꓬ ꓠꓯ ꓞꓲ ꓞꓲ ꓔ ꓕꓽ ꓠꓲ ꓠꓲ ꓟ ꓠꓯꓸ ꓪ ꓢꓲ ꓡꓲ ꓟ ꓟꓽ ꓙꓳˍ꓿ ꓠꓲꓹ ꓟ ꓟ ꓐ ꓡꓲ ꓡꓲ ꓔꓳꓸ ꓟ ꓟꓽ ꓙꓳˍ꓿ ꓳ ꓡꓱ ꓔꓳꓸ ꓫꓬꓼ ꓠꓯ ꓟꓽ ꓥ꓿ ꓖꓳ ꓟ ꓑꓶꓸ ꓓꓴ ꓮ ꓡꓲ ꓔ ꓐꓯ ꓕꓽ ꓠꓽ ꓠꓲ ꓕꓲ ꓗꓪ ꓐꓯ ꓕꓽ ꓠꓽ ꓠꓲ ꓮ ꓡꓲꓳ ꓐꓯ ꓠꓬ ꓢꓯꓸ ꓔꓬ ꓟ ꓠꓬ ꓙꓲ-ꓢꓴ ꓥꓪ ꓠꓯꓸꓼ ꓗꓪ ꓢꓯꓸ ꓔꓬ ꓟ ꓥ꓿ ꓕꓲ ꓐꓱ ꓫꓬꓼ ꓠꓯ ꓙꓲ-ꓢꓴ ꓥꓪ ꓠꓯꓸꓼ ꓗꓪ ꓢꓯꓸ ꓔꓬ ꓟ ꓥ ꓐꓱ ꓫꓬꓼ꓿ ꓮ ꓢꓲ ꓠꓬꓲ ꓫꓵꓻ ꓟ ꓥ ꓟꓲ ꓙꓲ-ꓢꓴ ꓠꓯꓸꓼ ꓗꓪ ꓫꓵꓻ ꓟ ꓥ ꓕꓱ ꓡꓱ ꓐꓱ ꓫꓬꓼ ꓠꓯ ꓥꓳ ꓡꓰ ꓮꓽ ꓢꓳ ꓑ ꓣꓳ ꓗꓷ ꓠꓴ ꓟ ꓗꓪ ꓕꓱ ꓡꓱ ꓐꓯˍ꓿ ꓳ ꓟ ꓑꓶꓸ ꓓꓴ ꓠꓲ ꓫꓵꓻ ꓧꓪ ꓐꓴ ꓗꓹ ꓛꓲ ꓓꓴ ꓔꓯ ꓠꓴ ꓪꓽ ꓠꓲꓹ ꓫꓵ ꓣꓳ ꓠꓲꓹ ꓫꓵ ꓥ ꓠꓽ ꓠꓲ ꓗꓹ ꓛꓲ ꓓꓴ ꓔꓯ ꓮꓽ ꓘꓶꓸ ꓠꓲꓹ ꓫꓵ ꓠꓲꓹ ꓟ ꓫꓸ ꓓꓴ ꓔꓯ ꓟꓽ ꓠꓴ꓿ ꓟꓵ ꓟꓵ ꓐꓰ ꓠꓲ ꓔ ꓓꓴ ꓟ ꓔꓯ ꓗꓹ ꓟꓽ ꓛꓵ꓿ ꓳ ꓡꓱ ꓔꓳ ꓫꓬꓼ ꓠꓯ ꓟ ꓥ꓿ ꓳ ꓡꓱ ꓡ ꓐꓰ ꓗꓹ ꓛꓲ ꓓꓴ ꓕꓱ ꓟ ꓠꓽ ꓠꓲ ꓮ ꓡꓲ ꓗꓪ ꓧꓪ ꓟꓶ ꓓ ꓐꓯ ꓔ ꓕꓲ ꓐꓱ ꓓꓵꓽ ꓙ ꓚꓱꓹ ꓠꓽ ꓠꓲ ꓥ ꓑꓮꓲ ꓕꓲ ꓬꓲ ꓪ ꓕꓽ ꓠꓲ ꓥ ꓐꓱ ꓗꓹ ꓛꓲ ꓡ ꓥꓳ ꓙ ꓟꓶ꓿ ꓕꓲ ꓐꓱ ꓟ ꓠꓽ ꓠꓲ ꓢꓲ ꓐꓲ ꓐꓯ ꓖꓰ ꓕꓽ ꓔꓯ ꓮ ꓬꓲ ꓠꓲ ꓟ ꓢ ꓠꓲ ꓓꓵꓽ ꓙ꓿ ꓕꓲ ꓐꓱ ꓟ ꓠꓽ ꓠꓲ ꓥ ꓠꓹ ꓔꓳꓼ ꓗꓪ ꓡ ꓖꓰ ꓟ ꓥ꓿ ꓳ ꓡꓱ ꓔ ꓣꓷ ꓢ ꓣꓳ ꓗꓪ ꓡ ꓖꓰ ꓕꓽ ꓠꓽ ꓠꓲ ꓥ ꓐꓱ ꓗꓹ ꓛꓲ ꓥꓳ ꓓꓵꓽ ꓙ꓿ ꓖꓳ ꓡꓱ ꓥ ꓟꓲ ꓫꓬꓹ ꓧꓪ ꓐꓴ ꓗꓹ ꓛꓲ ꓟ ꓕꓱ ꓟ ꓠꓽ ꓠꓲ ꓙꓲ-ꓢꓴ ꓠꓯꓸꓼ ꓗꓪ ꓡꓰ ꓙꓳˍ ꓥ꓿ ꓙꓲ-ꓢꓴ ꓠꓯꓸꓼ ꓗꓪ ꓡꓰ ꓗꓹ ꓛꓲ ꓐ ꓡ ꓥ꓿ ꓳ ꓟ ꓑꓶꓸ ꓓꓴ ꓠꓲ ꓣꓳ ꓠꓽ ꓠꓲ ꓐꓳˍ ꓓꓴ ꓟ ꓪꓴ-ꓢ ꓬꓲ ꓤ ꓠꓱ ꓥ ꓟ ꓑꓶꓸ ꓓꓴ ꓠꓲ ꓮ ꓕꓯ ꓥ ꓟꓲ ꓙꓲ-ꓢꓴ ꓠꓯꓸꓼ ꓗꓪ ꓗꓹ ꓛꓲ ꓟ ꓕꓱ ꓟ ꓠꓽ ꓠꓲ ꓣꓳ ꓐꓱ ꓶ ꓮꓽ ꓘꓶꓸ ꓪꓴꓽ ꓓꓴ ꓟ ꓥꓳ ꓕꓱ ꓡꓱ ꓐꓯ ꓠꓲꓹ ꓫꓵˍ ꓥ꓿ ꓳ ꓟꓽ ꓑꓶꓸ ꓓꓴ ꓠꓲ ꓠꓬꓲ ꓟꓳ ꓒꓲꓼ ꓕꓱ ꓟ ꓒꓴ ꓠꓹ ꓟ ꓐꓱ ꓶ ꓠꓽ ꓠꓲ ꓮꓸ ꓫꓵ ꓬꓰ ꓠ ꓔ꓿ ꓒꓲ-ꓡꓲ-ꓒꓲ ཐོ 1 ꓕꓱ 21 ꓝꓲꓸ ꓗꓪ ꓡꓰ ꓐꓯˍ ꓐꓯ ꓠꓬ ꓟꓽ ꓥ꓿ ꓮ ꓡꓲꓳ ꓐꓯ ꓠꓬ ꓥꓪ ꓢꓯꓸ ꓔꓬ ꓟ ꓠꓬ ꓙꓲ-ꓢꓴ ꓥ ꓢꓲ ꓫꓵꓻˍ ꓟꓲ ꓙꓲ ꓖꓴ ꓟꓶˍ ꓟ ꓥꓳ ꓕꓲ ꓐꓯ ꓢꓲ ꓝꓲ ꓓꓴ ꓒꓳ-ꓡꓳ ꓠꓲ ꓕꓲ ꓐꓱ ꓫꓬꓼ ꓠꓯ ꓢꓯꓸ ꓔꓬ ꓟ ꓠꓽ ꓠꓲ ꓙꓲ-ꓢꓴ ꓬꓲ ꓥꓪ ꓠꓯꓸꓼ ꓗꓪ ꓢꓯꓸ ꓔꓬ ꓟ ꓥ ꓢꓲ ꓠꓬꓲ ꓥ ꓠꓽ ꓫꓵꓻ ꓖꓶ ꓠꓲ ꓙꓲ-ꓢꓴ ꓠꓯꓸꓼ ꓗꓪ ꓫꓵꓻ ꓟ ꓥ ꓑꓶꓸ ꓓꓴ ꓥ ꓠꓽ ꓙꓲ ꓖꓴ ꓟꓶˍ ꓫꓵꓽ ꓟꓽ ꓛꓵ ꓕꓲ ꓓꓵꓽ ꓙꓳ ꓫꓬꓼ ꓠꓯ ꓥꓳ ꓡꓰ꓿ ꓖꓳ ꓟ ꓡꓰ ꓐꓰ ꓕꓲ ꓡꓰ ꓣꓳ ꓥ ꓟꓬ ꓡꓰ ꓬꓰ ꓠ ꓗꓹ ꓙꓲ-ꓢꓴ ꓥꓪ ꓠꓯꓸꓼ ꓗꓪ ꓢꓯꓸ ꓔꓬ ꓟ ꓑꓶꓸ ꓓꓴ ꓥꓪ ꓠꓬ ꓬꓲ ꓠꓯꓸꓼ ꓗꓪ ꓙꓲ ꓖꓴ ꓟꓶ ꓢꓴ ꓞꓳ ꓤ ꓥ ꓐꓯ ꓓꓳ ꓔꓯ ꓓꓵꓽ ꓙ ꓪ ꓡꓰ ꓝꓲ ꓕꓲ ꓐꓯ ꓠꓲꓹ ꓫꓵˍ ꓥ꓿ ꓝꓲ ꓓꓴ ꓕꓳ 17 ꓕꓱ 28 ꓝꓲꓸ ꓗꓪ ꓠꓬ ꓮ ꓡꓲ ꓐꓯˍ ꓐꓯ ꓕꓽ ꓠꓽ ꓠꓲ ꓮ ꓡꓲꓳ ꓐꓯ ꓠꓬ ꓣꓳ ꓢꓯꓸ ꓔꓬ ꓟ ꓐꓰ ꓡꓵꓸ ꓔꓬ ꓟ ꓜꓳꓻ ꓔꓬ ꓟ ꓮꓽ ꓙꓵ ꓠꓬ ꓬꓲ ꓗꓪ ꓐꓰ ꓥ ꓕꓲ ꓐꓯˍ꓿ ꓠꓬꓲꓸ ꓠꓬꓲ ꓮꓽ ꓢꓳ ꓑ ꓐꓯˍ ꓥꓳ ꓔꓯ ꓠꓴ ꓪꓽ ꓮꓽ ꓙꓵ ꓢꓴ ꓙꓲ ꓙꓲ ꓡ ꓡ ꓬꓰ ꓢꓲ ꓠꓲ ꓪꓴ-ꓢ ꓦꓲ ꓗꓪ ꓜꓲꓼ ꓐ ꓡ ꓢꓯꓸ ꓔꓬ ꓪ ꓙꓲ ꓙꓲ ꓡ ꓡ ꓘꓶꓻ ꓡꓶꓽ ꓓꓴ ꓟꓽ ꓙꓳ꓿ ꓕꓱ ꓟ ꓮꓽ ꓙꓵ ꓠꓽ ꓠꓲ ꓪꓴ-ꓢ ꓬꓲ ꓙꓵꓽ ꓔꓬ ꓟ ꓪꓴꓸ ꓠꓬꓲ ꓬꓲ ꓜꓳꓻ ꓔꓬ ꓟ ꓔꓯ ꓢꓷꓸ ꓡꓰ ꓠꓹ ꓟ ꓐꓱ ꓶ ꓟꓸ ꓖꓶˍ ꓟ ꓥ ꓐꓯ ꓓꓳ ꓟ ꓕꓱ ꓡꓱ ꓐꓯ ꓠꓲꓹ ꓫꓴ ꓫꓬ ꓠꓯ ꓟꓽ ꓥ꓿ ꓖꓳ ꓟ ꓑꓶꓸ ꓓꓴ ꓠꓲ ꓢꓯꓸ ꓔꓬ ꓟꓲ ꓡꓵꓺ ꓔꓬ ꓟꓲ ꓮꓽ ꓙꓵ ꓠꓬ ꓙꓲ-ꓢꓴ ꓐꓱ ꓶ ꓒꓬꓱꓼ ꓡ ꓝꓲ ꓡꓯ ꓕꓲ ꓐꓯ ꓠꓲꓹ ꓫꓴ ꓫꓬ ꓠꓯ ꓟꓽ ꓥ꓿ ꓣꓳ ꓠꓲꓹ ꓟ ꓗꓹ ꓘꓶꓽ ꓕꓱ ꓟ ꓔꓯ ꓮ ꓕꓯ ꓥ ꓟꓲ ꓒꓴ ꓢꓲ ꓠꓲ ꓢꓯꓸ ꓔꓬ ꓡꓰ ꓠꓲ ꓡꓵꓺ ꓔꓬ ꓡꓰ ꓠꓲ ꓙꓳˍ ꓟ ꓮ ꓡꓲ ꓫꓵꓽ ꓬꓰ ꓡꓲ ꓬꓰ ꓙꓲ-ꓢꓴ ꓠꓯꓸꓼ ꓗꓪ ꓒꓬꓱꓼ ꓡ ꓝꓲ ꓡꓯ ꓕꓱ ꓡꓱ ꓐꓯ ꓠꓲꓹ ꓫꓵꓽ ꓥ꓿ ꓕꓲ ꓗꓳꓸ ꓡꓱ ꓕꓱ ꓕꓳ 6 ꓕꓱ 19 ꓝꓲꓸ 20 ꓝꓲꓸ ꓗꓪ ꓠꓽ ꓠꓲ ꓮ ꓡꓲ ꓐꓯˍ ꓐꓯ ꓠꓬ ꓠꓴ ꓪꓽ ꓖꓳ ꓓꓱ ꓠꓬ ꓪꓴ-ꓢ ꓔꓯ ꓐꓰ ꓠꓴ ꓪꓽ ꓠꓯꓸꓼ ꓗꓪ ꓢꓯꓸ ꓔꓬ ꓟ ꓢꓲꓽ ꓫꓬ ꓟ ꓦ ꓕꓲ ꓐꓱ ꓫꓬꓼ ꓠꓯ ꓟꓽ ꓥ꓿ ꓬꓲ ꓦꓵꓻ ꓟ ꓠꓴ ꓪꓽ ꓠꓴ ꓪꓽ ꓔꓯ ꓦꓵꓻ ꓔ ꓟ ꓠꓴ ꓪꓽ ꓟꓽ ꓢꓷꓸ ꓥ꓿ ꓠꓴ ꓪꓽ ꓠꓬ ꓮ ꓡꓲ ꓐꓯˍ ꓐꓯ ꓠꓴ ꓪꓽ ꓚꓲ ꓛꓬ ꓔꓯ ꓟ ꓟꓽ ꓥ꓿ ꓠꓴ ꓪꓽ ꓚꓲ ꓛꓬ ꓔꓯ ꓟ ꓟꓽ ꓥ꓿ ꓠꓬꓲꓸ ꓠꓬꓲ ꓣꓳ ꓢꓯꓸ ꓔꓯ ꓡꓵꓺ ꓔꓬ ꓟ ꓕꓱ ꓟ ꓮꓽ ꓙꓵ ꓠꓬ ꓣꓳ ꓢꓯꓸ ꓔꓬ ꓟ ꓟꓽ ꓥ꓾ ꓣꓳ ꓔꓯ ꓟ ꓟꓽ ꓥ ꓪ ꓫꓬꓼ ꓠꓯ ꓮ ꓡꓲ ꓟ ꓔꓯ ꓥ ꓐꓯ ꓕꓽ ꓠꓲ ꓙꓲ-ꓢꓴ ꓬꓰ-ꓢꓴ ꓔꓯ ꓟ ꓥ ꓐꓯ ꓫꓵ꓿ ꓝꓮꓲ ꓕꓲ ꓘꓶꓽ ꓠꓬ ꓮ ꓡꓲ ꓐꓯ ꓐꓯ 20 ꓝꓲꓸ ꓗꓪ ꓠꓽ ꓠꓲ ꓬꓲ ꓒꓵꓽ ꓡꓰ ꓪꓴꓻ ꓔ ꓟ ꓥ ꓐꓯ ꓫꓬꓼ ꓠꓯ ꓬꓲ ꓒꓵꓽ ꓡꓰ ꓪꓴꓻ ꓔꓳ ꓫꓬꓼ ꓠꓯ ꓳ ꓟꓽ ꓑꓶꓸ ꓓꓴ ꓠꓲ ꓬꓲ ꓒꓵꓽ ꓕꓱ ꓟ ꓪꓴꓽˍ ꓟ ꓠꓽ ꓠꓲ ꓮꓸ ꓫꓵ ꓑꓶꓸ ꓓꓴ ꓪꓴꓻ ꓔ ꓥ ꓐꓯ ꓠꓽ ꓣꓳ ꓖꓳ ꓓꓱ ꓕꓱ ꓟ ꓗꓪ ꓚꓳ ꓪꓴ-ꓢ ꓟꓬꓱ ꓓꓳꓽ ꓓꓳ ꓡ ꓠꓹ ꓟ ꓐꓱ ꓬꓲ ꓫꓵꓽ ꓗꓪ ꓚꓳ ꓣꓳ ꓔꓯ ꓪꓴꓻ ꓔ ꓥ ꓕꓱ ꓡꓱ ꓐꓯ ꓔ ꓐꓴ ꓫꓬꓹ ꓧꓪ ꓐꓴ ꓡꓰ꓿ ꓳ ꓟꓽ ꓑꓶꓸ ꓓꓴ ꓙꓲ-ꓢꓴ ꓐꓰ ꓙꓲ-ꓢꓴ ꓡꓰ ꓣꓳ ꓔꓯ ꓢꓯꓼ ꓟꓬ ꓖꓶ ꓗꓷ ꓕꓽ ꓠꓲ ꓣꓳ ꓖꓶ ꓬꓲ ꓐꓱ ꓶ ꓖꓶ ꓠ ꓔ ꓥ ꓐꓯ ꓮꓸ ꓫꓵ ꓖꓶ ꓠ ꓔ ꓣꓳ ꓬꓲ ꓔꓯ ꓥꓳ ꓡꓰ꓿ ꓙꓲ-ꓢꓴ ꓣꓳ ꓔꓯ ꓢꓯꓼ ꓟꓬ ꓖꓶ ꓗꓷ ꓕꓽ ꓠꓲ ꓣꓳ ꓬꓲ ꓔꓯ ꓮꓸ ꓫꓵ ꓖꓶ ꓠ ꓔ ꓥ ꓮ ꓡꓯꓹ ꓡꓯꓼ ꓡꓳ ꓪ ꓟ ꓡꓰ ꓠꓳ꓿ ꓮ ꓡꓲ ꓐꓱ ꓫꓬ ꓠꓯ ꓣꓳ ꓖꓶ ꓬꓲ ꓔꓯ ꓖꓴ ꓠ ꓔ꓾ ꓬꓲ ꓖꓶ ꓣꓳ ꓔꓯ ꓖꓴ ꓡ ꓟ ꓑꓶꓸ ꓓꓴ ꓣꓳ ꓖꓶ ꓕꓱ ꓡꓰ ꓮ ꓡꓯꓹ ꓡꓯ ꓐꓯ ꓓꓴ ꓟ ꓙꓳ ꓠ ꓔ ꓐꓯ ꓟ ꓡꓰ ꓐꓰ ꓕꓲ ꓡꓰ ꓣꓳ ꓗꓳꓸ ꓓꓵ ꓮꓽ ꓙꓵ ꓠꓬ ꓪꓴ-ꓢ ꓔꓯ ꓟꓵ ꓓꓳꓽ ꓖꓶ ꓪ ꓠꓹ ꓟ ꓐꓱ ꓶ ꓕꓲ ꓣꓳ ꓡꓰ ꓕꓲ ꓣꓳ ꓡꓯꓼ ꓫꓵ ꓣꓱꓽ ꓬꓰ ꓢꓯꓼ ꓕꓵꓼ ꓡꓯ ꓕꓱ ꓡꓱ ꓐꓯ ꓠꓲꓹ ꓫꓵˍ ꓥ꓿ ꓠꓲꓹ ꓟ ꓗꓹ ꓘꓶꓽ ꓕꓱ ꓟ ꓔꓯ ꓡꓯꓼ ꓫꓵ ꓒꓴ ꓪ ꓡꓰ ꓝꓲ ꓕꓱ ꓐꓯ ꓠꓲꓹ ꓫꓵˍ ꓥ꓿ ꓡꓯꓼ ꓫꓵ ꓒꓴ ꓢꓲ ꓠꓲ ꓪꓴ-ꓢ ꓬꓲ ꓐꓯ ꓘꓶꓽ ꓓꓵꓽ ꓡ ꓢꓲ ꓠꓲ ꓪꓴ-ꓢ ꓬꓲ ꓟꓬꓱ ꓓꓳꓽ ꓕꓱ ꓟ ꓔꓯ ꓣꓱꓽ ꓒꓬꓱꓽ ꓗꓪ ꓚꓳ ꓢꓴ ꓟꓳꓻ ꓕꓲ ꓖꓼ ꓠꓲ ꓟꓶ ꓥ꓿ ꓪꓴ-ꓢ ꓬꓲ ꓟꓬꓱ ꓓꓳꓽ ꓔꓯ ꓓꓳ ꓡ ꓝꓲ ꓐ ꓡ ꓥ ꓐꓯ ꓓꓳ ꓟ ꓕꓱ ꓡꓱ ꓐꓯ ꓠꓲꓹ ꓫꓵˍ ꓥ꓿ ꓢꓳ-ꓡꓳ-ꓟꓳ ꓕꓳ ꓶ 2 ꓕꓱ 16 ꓝꓲꓸ ꓗꓪ ꓠꓬ ꓡꓰ ꓐꓯˍ ꓐꓯ ꓠꓬ ꓟꓶ ꓥ꓿ ꓥꓪ ꓠꓲꓹ ꓠꓵ ꓒ ꓠꓬ ꓥꓪ ꓔꓯ ꓟ ꓥ ꓙꓳ꓿ ꓥꓪ ꓥ ꓟꓲ ꓬꓲ ꓔꓯ ꓟ ꓥ ꓐꓯ ꓫꓵ꓿ ꓥꓳ ꓡꓰ ꓮ ꓡꓯꓹ ꓡꓯ ꓢꓳ ꓡ ꓓꓽ ꓟꓲ ꓪꓴꓸ ꓑꓬꓱꓼ ꓡꓰ ꓮ ꓡꓯꓹ ꓡꓯ ꓐꓯ ꓓꓴ ꓠꓲꓹ ꓪꓴꓸ ꓟ ꓔꓯ ꓐꓱ ꓫꓬ ꓠꓯ ꓮ ꓡꓲ ꓐꓯ ꓐꓯ ꓠꓬ ꓥꓪ ꓠꓲꓹ ꓠꓵ ꓒ ꓕꓲ ꓣꓳ ꓠꓬ ꓮꓽ ꓚꓬ ꓥꓪ ꓡꓯꓼ ꓒꓯꓹ ꓝꓸ ꓗꓷ ꓐꓯ ꓠꓬ ꓬꓲ ꓠꓯꓸꓼ ꓗꓪ ꓙꓳˍ ꓟ ꓤ ꓑꓸ ꓤ ꓘꓴ ꓠꓯꓸꓼ ꓗꓪ ꓙꓳˍ ꓟ ꓒꓵꓽ ꓮꓽ ꓙꓵ ꓠꓬ ꓥꓪ ꓔꓯ ꓟ ꓫꓬ ꓠꓯ ꓥꓪ ꓘꓴ ꓠꓯꓸꓼ ꓗꓪ ꓙꓳˍ ꓟ ꓒꓵꓽ ꓮꓽ ꓙꓵ ꓬꓲ ꓔꓯ ꓟ ꓗꓷ ꓡꓳ ꓫꓬ ꓠꓯ ꓟꓶ ꓥ꓿ ꓖꓳ ꓟ ꓑꓶꓸ ꓓꓴ ꓢꓲ ꓒꓽ ꓬꓰ-ꓢꓴ ꓡꓰ ꓮ ꓡꓲ ꓐꓯ ꓐꓯ ꓠꓬ ꓢꓳ-ꓡꓳ-ꓟꓳ ꓟꓴꓽ ꓗꓪ ꓘꓴ ꓠꓯꓸꓼ ꓗꓪ ꓖꓶ ꓮ ꓡꓲ ꓐꓯ ꓐꓯ ꓠꓬ ꓟꓶ ꓥ꓿ ꓥꓪ ꓠꓲꓹ ꓠꓵ ꓒ ꓠꓬ ꓥꓪ ꓔꓯ ꓟ ꓥ ꓡꓳ꓿ ꓥꓪ ꓟꓲ ꓬꓲ ꓔꓯ ꓟ ꓥ ꓕꓲ ꓐꓱ ꓫꓬ ꓠꓯ ꓥꓪ ꓬꓲ ꓔꓯ ꓟ ꓥ ꓐꓯˍ ꓟ ꓡꓰ ꓐꓰ ꓬꓲ ꓠꓬ ꓬꓲ ꓫꓵꓽ ꓑꓶꓸ ꓓꓴ ꓣꓳ ꓔꓯ ꓢꓴ ꓣꓳ ꓗꓷ ꓥ꓿ ꓪ ꓕꓽ ꓠꓲ ꓣꓳ ꓡꓰ ꓬꓲ ꓐꓱ ꓶ ꓮꓸ ꓫꓵ ꓬꓰ ꓖꓶ ꓠꓹ ꓔ꓿ ꓣꓳ ꓡꓰ ꓬꓲ ꓐꓱ ꓶ ꓮꓸ ꓫꓵ ꓬꓰ ꓠꓹ ꓟ ꓓꓵꓽ ꓙꓽ ꓔ꓿ ꓣꓳ ꓔꓯ ꓡꓳꓸ ꓟꓳꓻ ꓕꓲ ꓖꓼ ꓡꓰ ꓪꓴ-ꓢ ꓟꓬꓱ ꓓꓳꓽ ꓔꓯ ꓢꓴ ꓡꓳꓸ ꓟꓳꓻ ꓡꓰ ꓝꓲ ꓡꓯ ꓕꓱ ꓡꓱ ꓐꓯ ꓠꓲꓹ ꓫꓵˍ ꓥ꓿ ꓠꓲꓹ ꓟ ꓗꓹ ꓘꓶꓽ ꓖꓪ ꓡꓯꓼ ꓡꓯ ꓒꓴ ꓢꓲ ꓡꓰ ꓑꓶꓽ ꓓꓰꓹ ꓑ ꓒꓴ ꓠꓬꓲ ꓓꓻ ꓡꓳ ꓮꓽ ꓟꓬꓹ ꓠꓬ ꓣꓳ ꓠꓲ ꓪꓴꓸ ꓡꓰ ꓒꓴ ꓦ ꓢꓲ ꓟꓽ ꓥ꓿ ꓮ ꓕꓯ ꓖꓶ ꓠꓲꓹ ꓒꓴ ꓗꓹ ꓛꓲ ꓟ ꓢꓲ ꓡꓲ ꓟ ꓣꓳ ꓠꓯꓸꓼ ꓗꓪ ꓙꓳˍ ꓕꓯ ꓢꓴ ꓡꓳꓸ ꓟꓳꓻ ꓢꓴ ꓮꓽ ꓙꓵ ꓠꓬ ꓮ ꓡꓲ ꓗꓷ ꓡꓯ ꓐꓯ ꓠꓬ ꓪꓴ-ꓢ ꓟꓬꓱ ꓓꓳꓽ ꓔꓯ ꓬꓲ ꓪꓽ ꓡꓳꓸ ꓟꓳꓻ ꓡꓰ ꓐ ꓡ ꓥ ꓐꓯ ꓓꓳ ꓟ ꓐꓯ ꓟꓴ ꓢꓯꓸ ꓥ꓿ ꓖ-ꓡ-ꓕꓲ-ꓬ ꓕꓳ 3 ꓕꓱ 28 ꓝꓲ ꓗꓪ ꓠꓬ ꓮ ꓡꓲ ꓐꓯ ꓐꓯ ꓕꓽ ꓙꓲ-ꓢꓴ ꓠꓯꓸꓼ ꓗꓪ ꓗꓳ ꓓꓱ ꓔꓲꓹ ꓔ ꓢꓴ ꓠꓬ ꓙꓲ-ꓢꓴ ꓔꓯ ꓐꓵ ꓞꓶꓽ ꓖꓪ ꓟ ꓡꓰ ꓐꓰ ꓖꓪ ꓔ ꓕꓱ ꓡꓱ ꓐꓯ ꓕꓱ ꓙꓲ-ꓢꓴ ꓔꓯ ꓗꓳ ꓓꓱ ꓐꓵ ꓞꓶꓽ ꓖꓪ ꓟ ꓡꓰ ꓐꓰ ꓖꓪ ꓔ ꓥꓳ꓿ ꓮ ꓡꓲ ꓗꓪ ꓙꓰ ꓡꓰ ꓠꓲ ꓮ ꓡꓲ ꓗꓪ ꓔꓬ ꓡꓰ ꓠꓲ ꓠꓴ ꓔꓬ ꓟ ꓠꓬꓲ ꓖꓴ ꓥ ꓕ ꓑꓳꓸ ꓗꓪ ꓙꓲ-ꓢꓴ ꓔꓯ ꓖꓪ ꓔ ꓟ ꓠꓬꓲ ꓒꓱꓽ ꓢꓴ ꓟꓳꓻ ꓡꓰ ꓠꓹ ꓟ ꓐꓱ ꓶ ꓮ ꓕꓯˍ ꓟꓲ ꓖꓪ ꓔ ꓡꓯ꓿ ꓘꓴ ꓜꓲ ꓞꓳ ꓢꓴ ꓟꓳꓻ ꓟꓽ ꓟꓳꓻ ꓡꓰ ꓔ ꓗꓹ ꓝꓲ꓿ ꓮ ꓡꓲ ꓐꓯ ꓪꓴꓽ ꓢꓴ ꓟꓳꓻ ꓟꓽ ꓟꓳꓻ ꓡꓰ ꓠꓽ ꓬꓲ ꓝꓲ꓿ ꓣꓳ ꓛꓳ ꓒꓯꓹ ꓟꓽ ꓟꓳꓻ ꓡꓰ ꓠꓽ ꓬꓲ ꓝꓲ꓿ ꓣꓳ ꓠꓬ ꓮ ꓕꓯ ꓥ ꓟꓲ ꓙꓲ-ꓢꓴ ꓔꓯ ꓖꓪ ꓔ ꓟ ꓬꓲ ꓠꓬꓲ ꓒꓱꓽ ꓓꓳ ꓡ ꓠꓹ ꓟ ꓐꓱ ꓶ ꓡꓯꓼ ꓫꓵ ꓢꓯꓼ ꓕꓵꓼ ꓡꓯ ꓕꓱ ꓡꓱ ꓐꓯ ꓠꓲꓹ ꓫꓵˍ ꓥ ꓟꓽ ꓥ꓿ ꓮ ꓡꓲ ꓐꓯ ꓐꓯ ꓠꓬ ꓟꓳꓸ ꓖꓶ ꓓꓴ ꓕꓳ 3 ꓕꓱ 20 ꓝꓲꓸ ꓗꓪ ꓠꓽ ꓠꓲ ꓮ ꓡꓲ ꓐꓯˍ꓾ ꓥꓪ ꓠꓬ ꓗꓹ ꓘꓶꓽ ꓗꓪ ꓦꓰꓼ ꓢꓲ ꓠꓲ ꓲꓽ ꓔꓬ ꓥ ꓗꓳꓼ ꓗꓳꓼ ꓒꓴ ꓠꓬꓲ ꓓꓽ ꓖꓼ ꓪꓴꓽ ꓥ ꓪꓰ ꓟꓯ꓿ ꓒꓴ ꓡ ꓟ ꓗꓹ ꓘꓶꓽ ꓒꓲꓼ ꓖꓳ ꓟ ꓒ ꓲꓽ ꓢꓲ ꓠꓲ ꓒ ꓒꓴ ꓗꓷ ꓡ ꓟ ꓥ ꓠꓬꓲ ꓗꓪ ꓗꓪ ꓓꓴ ꓢꓲ ꓠꓲ ꓖꓳ ꓗꓪ ꓠꓬꓹ ꓢꓲ ꓬꓲ ꓐꓰ ꓕꓲ ꓪꓺꓼ ꓙꓽ ꓙꓽ ꓥꓳ ꓐꓱ ꓫꓬꓼ ꓠꓯ ꓖꓯ ꓥꓳ ꓡꓰ꓿ ꓪꓴꓸ ꓟ ꓑꓶꓸ ꓓꓴ ꓗꓹ ꓘꓶꓽ ꓒꓲꓼ ꓠꓽ ꓕꓲ ꓣꓳ ꓡꓰ ꓕꓲ ꓣꓳ ꓒꓴ ꓠꓽ ꓔꓳ ꓫꓬꓼ ꓠꓯ ꓮ ꓠꓯ ꓖꓪ ꓬꓲ ꓢꓴ ꓟ ꓠꓲ ꓗꓳ ꓗꓳ ꓬꓲ ꓠꓬ ꓡꓰ ꓠꓴ ꓠꓲ ꓟꓽ ꓒꓴ ꓖꓪ ꓔ ꓢꓴ ꓓꓵꓽ ꓡ ꓟꓽ ꓓ ꓠꓯ ꓥꓳ ꓡꓰ꓿ ꓳ ꓟ ꓡꓰ ꓐꓰ ꓕꓲ ꓡꓰ ꓣꓳ ꓥ ꓟꓲ ꓮ ꓡꓲ ꓐꓯ ꓟꓳꓸ ꓖꓶ ꓓꓴ ꓞꓳ ꓗꓪ ꓐꓯ ꓟ ꓡꓰ ꓐꓰ ꓕꓲ ꓡꓰ ꓥꓪ ꓠꓬ ꓗꓹ ꓘꓶꓽ ꓗꓪ ꓦꓰꓼ ꓢꓲ ꓬꓲ ꓔꓬ ꓡꓳ꓿ ꓒꓴ ꓖꓶ ꓡ ꓢꓴ ꓖꓳ ꓕꓲ ꓣꓳ ꓠꓯꓸꓼ ꓗꓪ ꓓꓵꓽ ꓬꓰ ꓢꓲ ꓬꓲ ꓐꓰ ꓕꓲ ꓪꓺꓼ ꓙ ꓙꓽ ꓥꓳ꓿ ꓬꓲ ꓐꓰ ꓕꓲ ꓪꓺꓼ ꓔꓬ ꓥꓳ ꓐꓱ ꓫꓬ ꓠꓯ ꓳ ꓟ ꓡꓰ ꓐꓰ ꓕꓲ ꓡꓰ ꓣꓳ ꓥ ꓟꓲ ꓣꓳ ꓠꓲꓹ ꓟ ꓗꓹ ꓘꓶꓽ ꓔꓯ ꓮꓽ ꓛꓬꓲ ꓑꓰꓸ ꓒꓴ ꓦ ꓢꓲ ꓠꓲ ꓪꓴ-ꓢ ꓬꓲ ꓲ ꓡ ꓟ ꓐꓯ ꓘꓶ ꓬꓲ ꓡꓰ ꓘꓴ ꓡ ꓟ ꓐꓯ ꓘꓶ ꓬꓲ ꓢꓯꓼ ꓕꓱ ꓟ ꓔꓯ ꓮ ꓕꓯ ꓥ ꓟꓲ ꓣꓳ ꓐꓴ ꓑ ꓙꓽ ꓟꓶ ꓠꓹ ꓟ ꓐꓱ ꓶ ꓡꓯꓼ ꓫꓵ ꓠꓲꓹ ꓟ ꓕꓱ ꓟ ꓔꓯ ꓙꓽ ꓖꓶ ꓡꓯ ꓕꓱ ꓡꓱ ꓐꓯ ꓠꓲꓹ ꓫꓵˍ ꓥ꓿ ꓕꓲ ꓘꓳ ꓡꓱ ꓕꓱ ꓕꓳ 15 ꓕꓱ 14 ꓝꓲ ꓗꓪ ꓠꓬ ꓡꓰ ꓐꓯˍ ꓐꓰ ꓠꓬ ꓙꓲ-ꓢꓴ ꓢꓯꓸ ꓬꓲꓼ ꓡ ꓟ ꓟꓽ ꓙꓳˍ ꓥꓳ ꓐꓯˍ ꓐꓷˍ ꓕꓯ ꓠꓬ ꓥꓪ ꓙꓵꓻ ꓔꓬ ꓟ ꓠꓬ ꓮꓽ ꓔꓳˍ ꓡꓰ ꓥꓳ꓿ ꓝꓲ ꓓꓴ ꓒꓳ-ꓡꓳ ꓡꓰ ꓕꓲ ꓟꓸ ꓖꓴ ꓫꓬꓼ ꓠꓯ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓕꓱ ꓟ ꓟꓽ ꓙꓳ ꓥꓳ ꓐꓯ ꓠꓬ ꓣꓳ ꓙꓵꓻ ꓔꓬ ꓟ ꓠꓽ ꓮꓽ ꓔꓳˍ ꓡꓰ ꓥ ꓐꓯ ꓢꓲ ꓠꓲ ꓬꓲ ꓕꓱ ꓡꓱ ꓟꓸ ꓖꓴ ꓫꓵꓽ ꓥ ꓪ꓿ ꓣꓳ ꓙꓵꓻ ꓔꓬ ꓟ ꓢꓲ ꓒꓽ ꓬꓰ-ꓢꓴ ꓕꓱ ꓟ ꓠꓽ ꓠꓲ ꓚꓵ ꓚꓵ ꓢꓯꓸ ꓡ ꓢꓲ ꓠꓲ ꓚꓵ ꓚꓵ ꓣꓳ ꓐꓴ ꓔꓯ ꓢꓯꓼ ꓟꓬ ꓫꓵꓽ ꓗꓪ ꓧꓳꓽ ꓬꓰ ꓟ ꓥ꓿ ꓮꓸ ꓫꓵ ꓑꓶꓸ ꓓꓴ ꓐꓯ ꓠꓬ ꓙꓲ-ꓢꓴ ꓠꓽ ꓠꓲ ꓣꓳ ꓡ ꓞꓳ ꓡꓱꓸ ꓟꓵ ꓮꓽ ꓙꓵ ꓠꓬ ꓙꓲ-ꓢꓴ ꓫꓵꓻ ꓕꓲ ꓠꓬꓲ ꓗꓪ ꓡꓳꓹ ꓬꓳ ꓥꓳ ꓡꓰ꓿ ꓪꓴꓸ ꓔ ꓠꓲ ꓢꓯꓸ ꓬꓲꓼ ꓡ ꓟ ꓦꓬꓼ ꓠꓬꓲ ꓕꓲ ꓠꓬꓲ ꓗꓪ ꓚꓳꓸ ꓠꓽ ꓠꓲ ꓣꓳ ꓐꓴ ꓬꓲ ꓠꓯꓸꓼ ꓗꓪ ꓬꓲ ꓫꓵꓼ ꓓꓴꓽ ꓬꓳ꓿ ꓪꓴꓸ ꓟ ꓑꓶꓸ ꓓꓴ ꓠꓲ ꓙꓲ-ꓢꓴ ꓫꓵꓻ ꓗꓪ ꓐꓰ ꓣꓳ ꓐꓴ ꓮꓽ ꓙꓵ ꓠꓬ ꓢꓯꓸ ꓟ ꓢꓯꓼ ꓟꓬ ꓫꓵꓽ ꓗꓪ ꓓꓵꓽ ꓡꓰꓳ ꓐꓯ ꓓꓳ ꓟ ꓔꓯ ꓖꓶ ꓕ ꓟꓲ ꓡꓲ ꓝꓲ ꓕꓱ ꓡꓱ ꓐꓯ ꓠꓲꓹ ꓫꓵˍ ꓥ ꓟꓽ ꓥ꓿ ꓖ-ꓡ-ꓕꓲ-ꓬ 2 ꓕꓱ 20 ꓝꓲꓸ ꓗꓪ ꓠꓽ ꓠꓲ ꓮ ꓡꓲ ꓐꓯˍ ꓐꓯ ꓠꓬ ꓥꓪ ꓠꓬ ꓙꓲ-ꓢꓴ ꓐꓰ ꓕꓲ ꓪꓺꓼ ꓕꓯꓼ ꓔꓶꓸ ꓗꓷꓳ꓿ ꓮ ꓟꓶ ꓢꓯꓸ ꓔꓬ ꓟ ꓠꓬ ꓥꓪ ꓟꓽ ꓥ꓿ ꓕꓱ ꓡꓱ ꓐꓯ ꓫꓬꓼ ꓠꓯ ꓮ ꓟꓶ ꓢꓯꓸ ꓔꓬ ꓟ ꓥꓪ ꓟꓽ ꓥ꓿ ꓙꓲ-ꓢꓴ ꓥꓪ ꓠꓯꓸꓼ ꓗꓪ ꓢꓯꓸ ꓔꓬ ꓟ ꓥ ꓕꓱ ꓡꓱ ꓐꓯ ꓫꓬꓼ ꓧꓪ ꓐꓴ ꓡꓰ ꓥꓳ꓿ ꓙꓲ-ꓢꓴ ꓔꓯ ꓙꓲ-ꓢꓴ ꓐꓰ ꓕꓲ ꓪꓺꓼ ꓕꓯꓼ ꓔꓶꓸ ꓗꓷ ꓟ ꓞꓳ ꓤ ꓥ ꓟ ꓑꓶꓸ ꓓꓴ ꓠꓬꓲ ꓡꓯꓼ ꓫꓵ ꓡꓲ ꓡꓲ ꓣꓳ ꓐꓴ ꓚꓱꓸ ꓟꓽ ꓬꓰ ꓪ ꓠꓹ ꓟ ꓐꓱ ꓶ ꓡꓯꓼ ꓫꓵ ꓢꓯꓼ ꓕꓵꓼ ꓡꓯ ꓕꓲ ꓐꓯ ꓠꓲꓹ ꓫꓵˍ ꓥ꓿ ꓮ ꓟꓶ ꓥꓪ ꓢꓯꓸ ꓔꓬ ꓟ ꓠꓬ ꓥꓪ ꓟꓽ ꓥ꓿ ꓮ ꓬꓲ ꓮ ꓠꓲ ꓕꓯ ꓟꓸ ꓒ ꓣꓳ ꓫꓴꓸ ꓦꓲ ꓢꓲ ꓟ ꓠꓽ ꓪꓴꓸ ꓡꓰ ꓟꓽ ꓔ ꓚꓬ ꓮ ꓡꓲ ꓟ ꓡꓰ ꓐꓯ ꓔꓬ ꓥꓳ꓿ ꓥ ꓑꓶꓸ ꓓꓴ ꓠꓲ ꓪꓽ ꓠꓲꓹ ꓟꓳ ꓓꓴ ꓮꓽ ꓘꓶꓸ ꓪꓽ ꓬꓰ ꓔꓬ ꓥꓪ ꓮꓽ ꓘꓶꓸ ꓢꓯꓼ ꓪꓽ ꓪ ꓥꓳ ꓡꓰ꓿ ꓳ ꓟ ꓡꓰ ꓐꓰ ꓕꓲ ꓡꓰ ꓣꓳ ꓞꓳ ꓙꓳˍ ꓟ ꓠꓽ ꓠꓲ ꓕꓲ ꓠꓬꓲ ꓕꓲ ꓒꓳꓹ ꓕꓲ ꓠꓬꓲ ꓕꓲ ꓒꓳꓹ ꓪꓴꓽ ꓡ ꓠ ꓗꓹ꓿ ꓣꓳ ꓞꓳ ꓫꓵꓽ ꓤ ꓤ ꓠꓱ ꓕꓲ ꓣꓳ ꓟ ꓠꓽ ꓠꓲ ꓕꓲ ꓠꓬꓲ ꓕꓲ ꓠꓬꓲ ꓠꓳꓹ ꓠꓳ ꓔꓳ ꓔꓬ꓿ ꓬꓲ ꓔꓯ ꓖꓶ ꓜꓽ ꓔꓬ ꓖꓶ ꓓꓳ ꓔꓬ ꓟꓽ ꓪꓴꓽ ꓡ ꓕꓽ ꓠꓲ ꓮ ꓡꓲ ꓐꓯ ꓡ ꓣꓳ꓿ ꓕꓱ ꓟ ꓠꓽ ꓥ ꓤ ꓕꓱ ꓟ ꓠꓽ ꓠꓲ ꓮ ꓡꓲ ꓐꓯ ꓗꓷ ꓫꓵꓽ ꓐꓰ ꓮ ꓠꓯ ꓡꓲ ꓢꓴ ꓥꓳ ꓐꓯ ꓔ ꓥꓳ ꓡꓰ꓿ ꓳ ꓡꓰ ꓔꓳ ꓬꓰ ꓢꓲ ꓠꓲ ꓪꓴꓽ ꓡ ꓟꓽ ꓓꓳ ꓐꓰ ꓫꓬ ꓠꓯ ꓟꓽ ꓥ꓿ ꓖꓳ ꓟ ꓡꓰ ꓐꓰ ꓟꓽ ꓥ ꓫꓬꓹ ꓧꓪ ꓐꓴ꓿ ꓣꓳ ꓠꓽ ꓠꓲ ꓦ ꓗꓪ ꓕꓲ ꓠꓬꓲ ꓠꓬꓹ ꓕꓲ ꓠꓬꓲ ꓕꓲ ꓒꓳꓹ ꓗꓸ ꓠꓯꓸ ꓕꓲ ꓒꓳꓹ ꓕꓱ ꓡꓱ ꓪꓴꓽ ꓡ ꓝꓲ ꓠ ꓗꓹ꓿ ꓠꓴ ꓪꓽ ꓔꓯ ꓡꓰ ꓐꓱ ꓫꓵꓽ ꓟꓽ ꓥ꓾ ꓥ ꓡꓲ ꓡꓯꓼ ꓫꓵ ꓕꓱ ꓡꓱ ꓫꓬꓹ ꓡꓶꓸ ꓔꓬ꓿ ꓦ ꓠꓯꓸꓼ ꓗꓪ ꓪꓴꓽ ꓡ ꓠꓹ ꓟ ꓐꓱ ꓶ ꓡꓯꓼ ꓫꓵ ꓫꓬꓹ ꓦꓵ ꓔꓬ꓿ ꓮꓸ ꓫꓵ ꓑꓶꓸ ꓓꓴ ꓙꓲ-ꓢꓴ ꓔꓯ ꓡꓳꓸ ꓢꓲ ꓠꓲ ꓣꓳ ꓙꓰ ꓠ ꓗꓹ ꓟ ꓑꓶꓸ ꓓꓴ ꓠꓲ ꓡꓯꓼ ꓫꓵ ꓕꓱ ꓡꓱ ꓫꓬꓹ ꓔꓱꓹ ꓢꓲ ꓕꓱ ꓡꓱ ꓡꓯꓼ ꓫꓵ ꓙꓰ ꓡꓯ ꓕꓲ ꓐꓯ ꓠꓲꓹ ꓫꓵˍ ꓥ꓿ ꓙꓲ-ꓢꓴ ꓥꓪ ꓠꓯꓸꓼ ꓗꓪ ꓢꓯꓸ ꓔꓬ ꓟ ꓥ ꓙꓳ꓿ ꓖꓳ ꓡꓱ ꓢꓲ ꓠꓬ ꓮ ꓟꓶ ꓘꓪꓽ ꓖꓳ ꓓꓱ ꓠꓯꓸꓼ ꓗꓪ ꓥꓪ ꓢꓯꓸ ꓔꓬ ꓟ ꓠꓬ ꓥꓪ ꓔꓯ ꓠꓲꓹ ꓠꓵ ꓢꓲ ꓚꓲ ꓛꓬ ꓖꓳ ꓓꓱ ꓖꓶ ꓗꓷ ꓟ ꓪꓴ-ꓢ ꓬꓲ ꓮ ꓐꓲ ꓑꓶꓸ ꓓꓴ ꓥ ꓕꓲ ꓐꓯ ꓫꓬꓼ ꓐꓴ ꓕꓲ ꓠꓬꓲ ꓟꓲ ꓣꓳ ꓢꓯꓸ ꓔꓬ ꓟ ꓠꓽ ꓠꓲ ꓙꓲ-ꓢꓴ ꓬꓲ ꓖꓳ ꓓꓱ ꓣꓳ ꓐꓴ ꓐꓱ ꓶ ꓖꓶ ꓗꓷ ꓟ ꓮ ꓐꓲ ꓤ ꓔꓲ ꓑꓶꓸ ꓓꓴ ꓢꓯꓸ ꓔꓬ ꓫꓵꓽ ꓥ ꓐꓷˍ꓿ ꓖꓳ ꓟ ꓑꓶꓸ ꓓꓴ ꓕꓲ ꓧꓪꓹ ꓕꓲ ꓧꓪ ꓓꓵꓽ ꓙ ꓠꓬꓲˍ ꓠꓬ ꓥꓪ ꓪꓽ ꓠꓬꓲˍ ꓟ ꓑꓶꓸ ꓓꓴ ꓥꓪ ꓓꓻˍ ꓟ ꓑꓶꓸ ꓓꓴ ꓥꓪ ꓢꓯꓸ ꓔꓬ ꓪ ꓥ ꓣꓳ ꓐꓴ ꓓꓵꓽ ꓙ ꓟꓶˍ꓿ ꓖꓳ ꓡꓱ ꓥ ꓟꓲ ꓚꓵ ꓚꓵ ꓐꓯ ꓕꓽ ꓠꓽ ꓠꓲ ꓟꓽ ꓥ ꓐꓷˍ꓿ ꓙꓲ-ꓢꓴ ꓥꓪ ꓠꓯꓸꓼ ꓗꓪ ꓢꓯꓸ ꓔꓬ ꓟ ꓑꓶꓸ ꓓꓴ ꓪꓴ-ꓢ ꓬꓲ ꓮ ꓐꓲ ꓑꓶꓸ ꓓꓴ ꓣꓳ ꓐꓴ ꓢꓯꓸ ꓔꓬ ꓪꓳ ꓫꓵꓽ ꓥ ꓐꓯ ꓓꓳ ꓟ ꓔꓯ ꓠꓽ ꓠꓲ ꓕꓽ ꓟꓲ ꓡꓲ ꓝꓲ ꓡꓯ ꓕꓱ ꓡꓱ ꓐꓯ ꓠꓲꓹ ꓫꓵˍ ꓕꓱ ꓬꓲ ꓚꓰ ꓪꓴꓸ ꓕꓳ 8 ꓕꓱ 6 ꓝꓲꓸ ꓗꓪ ꓐꓰ 12 ꓝꓲꓸ ꓗꓪ ꓡꓳꓸ ꓠꓬꓲ ꓕꓯ ꓠꓽ ꓠꓲ ꓠꓳꓽ ꓪ ꓟꓸ ꓟꓲ ꓔꓯ ꓕꓱ ꓗꓪ ꓡꓳꓸ ꓟꓳˍ꓿ ꓮ ꓑ ꓠꓳꓽ ꓪ ꓕꓱ ꓟ ꓠꓽ ꓠꓲ ꓦꓲ ꓡꓲ ꓟ ꓬꓲ ꓙꓬ ꓙꓵꓽ ꓡ ꓗꓸ ꓠꓯꓸ ꓠꓽ ꓠꓲ ꓪꓽ ꓚꓲ ꓕꓯꓽ ꓢꓲ ꓗꓪ ꓚꓰꓹ ꓡꓰꓳ꓿ ꓦꓲ ꓡꓲ ꓕꓲ ꓟ ꓟ ꓥꓳ ꓡꓰ ꓬꓲ ꓪꓴꓸ ꓔꓴ ꓚ ꓟꓽ ꓛꓬ ꓪꓽ ꓚꓲ ꓟ ꓗꓪ ꓚꓰꓹ ꓓꓳ ꓫꓬ ꓠꓯ ꓪꓴꓸ ꓐꓯ ꓖꓶ ꓠꓲ ꓗꓹ ꓘꓶꓽ ꓠꓬꓲ ꓟꓳ ꓒꓲꓽ ꓕꓱ ꓟ ꓔꓯ ꓟꓽ ꓒꓴ ꓗꓷ ꓠꓽ ꓠꓽ ꓠꓲ ꓮꓸ ꓫꓵ ꓕꓲ ꓟ ꓬꓲ ꓟꓽ ꓙꓵꓻ ꓫꓬ ꓠꓯ ꓥꓳ ꓡꓰ ꓠꓬꓲ ꓟꓳ ꓒꓲꓽ ꓕꓱ ꓟ ꓔꓯ ꓒꓴ ꓗꓷ ꓢꓲ ꓠꓲ ꓮ ꓠꓯ ꓔꓯ ꓒꓴ ꓗꓷ ꓥ ꓕꓲ ꓐꓯ ꓥꓳ ꓢꓯꓼ ꓟꓲ ꓒꓴ ꓑꓰ ꓡ ꓒꓱ ꓡ ꓪꓯ ꓟꓽ ꓒꓱ ꓡ ꓪꓯ ꓐꓯ ꓓꓴ ꓥꓳ ꓡꓰ ꓮ ꓠꓯ ꓔꓯ ꓒꓴ ꓗꓷ ꓠꓽ ꓠꓲ ꓮ ꓠꓯ ꓠꓽ ꓠꓲ ꓮ ꓖꓯ ꓧꓪꓽ ꓛꓲ ꓟ ꓙꓽ ꓥꓳ ꓢꓯ ꓥ ꓕꓽ ꓖꓶ ꓕꓲ ꓐꓱ ꓫꓵꓽ ꓥꓳ꓿ ꓧꓪꓽ ꓛꓲ ꓟ ꓙꓽ ꓠꓬꓹ ꓓ ꓠꓲ ꓧꓪꓽ ꓛꓲ ꓟ ꓗꓷ ꓧꓪꓽ ꓟ ꓡꓰ ꓙꓳ ꓞꓳ ꓤ ꓧꓪꓽ ꓟ ꓡꓰ ꓙꓳ ꓒ ꓡ ꓒ ꓡ ꓐꓯ ꓪꓴꓸ ꓡꓰ ꓐꓴ ꓞꓳ ꓠꓬꓹ ꓕꓽ ꓠꓲ ꓮ ꓠꓯ ꓗꓷ ꓪꓴꓸ ꓗꓪ ꓥꓳ ꓢꓲ ꓞꓳ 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 ꓬꓲ ꓛꓲ ꓟ ꓕꓲ ꓙꓽ ꓠꓬꓹ ꓥꓳ ꓢꓯ ꓢꓷ ꓪꓯ꓿ ꓮ ꓕꓽ ꓬꓲ ꓛꓲ ꓟ ꓔꓯ ꓕꓲ ꓞꓳ ꓞꓳ ꓙꓽ ꓠꓬꓹ ꓟ ꓑꓶꓸ ꓓꓴ ꓗꓪ ꓮꓽ ꓢꓳ ꓑ ꓬꓲ ꓠꓲ ꓓꓳ ꓡ ꓓꓴ ꓦꓲ ꓡꓲ ꓔꓯ ꓟꓲ ꓣꓳ ꓫꓬ ꓠꓯ ꓳ' ꓟ ꓡꓰ ꓐꓰ ꓕꓲ ꓡꓰ ꓠꓬꓲꓸ ꓠꓬꓲ ꓣꓳ ꓐꓴ ꓟꓲ ꓠꓯ ꓞꓳ ꓤ ꓕꓲ ꓣꓳ ꓟ ꓖꓶ ꓠꓲ ꓮ ꓡꓲ ꓗꓹ ꓐꓯ ꓠꓬ ꓮ ꓠꓯ ꓔꓯ ꓫꓱꓸ ꓢꓴ ꓞꓳ ꓤ ꓘꓶꓸ ꓙꓳˍ꓿ ꓟꓲ ꓠꓯ ꓗꓪ ꓟ ꓧꓪꓽ ꓛꓲ ꓙꓽ ꓢꓴ ꓟꓲ ꓠꓯ ꓗꓪ ꓟ ꓟꓽ ꓫꓬ ꓟ ꓔꓯ ꓣꓱꓽ ꓢꓴ ꓮꓽ ꓟꓬꓹ ꓙꓳ ꓫꓬ ꓠꓯ ꓖꓳ ꓟ ꓑꓶꓸ ꓓꓴ ꓠꓲ ꓕꓱ ꓟ ꓮꓽ ꓙꓵ ꓔꓯ ꓡꓳ ꓗꓷ ꓢꓲ ꓠꓬꓲ ꓮ ꓠꓯ ꓔꓯ ꓔꓯ ꓟ ꓠꓽ ꓠꓲ ꓠꓯ ꓞꓲꓽ ꓟ ꓥ ꓕꓲ ꓐꓱ ꓫꓬ ꓠꓯ ꓠꓯ ꓞꓲꓽ ꓟ ꓔꓯ ꓔꓯ ꓔ ꓳ' ꓟ ꓑꓶꓸ ꓓꓴ ꓠꓲ ꓕꓱ ꓟ ꓚꓱꓹ ꓗꓪ ꓚꓳ ꓡꓲ ꓙꓰ ꓠ ꓗꓹ꓿ ꓝꓸ ꓢꓲ ꓠꓬꓲ ꓮ ꓡꓲ ꓬꓰ ꓗꓷ ꓐꓯ ꓕꓽ ꓠꓲ ꓮ ꓕꓲ ꓔꓯ ꓟꓽ ꓥꓳ꓿ ꓮ ꓠꓯ ꓕꓱ ꓟ ꓖꓶ ꓟꓽ ꓡꓳꓸ ꓫꓬ ꓠꓲ ꓮ ꓖꓴ ꓔꓯ ꓩꓴ ꓗꓷ ꓢꓯꓼ ꓐꓯ ꓢꓲ ꓩꓴ ꓗꓷ ꓕꓽ ꓠꓽ ꓠꓲ ꓕꓱ ꓑꓶꓽ ꓓꓰꓽ ꓑ ꓟ ꓩꓴ ꓗꓷ ꓢꓲ ꓠꓲ ꓠꓬꓲ ꓟꓳ ꓒꓲꓽ ꓟ ꓩꓴ ꓗꓷ ꓢꓲ ꓙꓲ ꓞꓳ ꓙꓲ ꓞꓳ ꓕꓽ ꓥꓳꓽ ꓖ ꓟꓽ ꓜꓳ ꓕꓽ ꓠꓲ ꓬꓲ ꓡꓳꓸ ꓫꓬ ꓠꓯ ꓥꓳ ꓡꓰ꓿ ꓮꓽ ꓢꓳ ꓑ ꓬꓲ ꓡ ꓖꓪ ꓔꓲ ꓡ ꓡꓳꓸ ꓫꓬ ꓠꓯ ꓮ ꓡ ꓕꓲ ꓫꓵꓽ ꓠꓽ ꓛꓲ ꓗꓴꓸ ꓕꓽ ꓠꓲ ꓮ ꓟꓶ ꓕꓲ ꓧꓶꓸ ꓩꓴ ꓗꓷ ꓫꓬ ꓠꓯ ꓖꓯ ꓩꓴ ꓗꓷ ꓕꓽ ꓠꓽ ꓠꓲ ꓮ ꓡꓲ ꓗꓹ ꓐꓯ ꓠꓬ ꓬꓲ ꓠꓽ ꓠꓲ ꓢꓲ ꓡꓯꓼ ꓗꓸ ꓤ ꓠꓬꓲ ꓢꓲ ꓠꓲ ꓢꓲ ꓬꓲ ꓠꓬꓲ ꓤ ꓠꓬꓲ ꓢꓲ ꓬꓲ ꓡ ꓕꓽ ꓠꓽ ꓠꓲ ꓠꓴ ꓪꓽ ꓠꓲꓹ ꓟ ꓘꓴ ꓠꓯꓸꓼ ꓗꓪ ꓡꓰ ꓓꓵꓽ ꓙꓽ ꓟꓶˍ꓿ ꓳ ꓥꓳ꓿ ꓕꓱ ꓟ ꓠꓽ ꓠꓲ ꓟꓲ ꓠꓯ ꓟ ꓩꓴ ꓡꓰ ꓔꓬ ꓐꓷˍ꓾ ꓬꓲ ꓙꓬ ꓟ ꓢꓱ ꓡꓰ ꓔꓬ ꓐꓷˍ꓿ ꓕꓲ ꓐꓯ ꓢꓲ ꓓꓵꓽ ꓙꓽ ꓟꓶ ꓡꓳ ꓫꓬ ꓠꓯ ꓟꓶ ꓥ꓿ ꓪꓴꓸ ꓗꓪ ꓙꓳ ꓓꓵꓽ ꓓꓳ ꓬꓲ ꓕꓽ ꓠꓽ ꓠꓲ ꓜꓻ ꓔꓶ ꓜꓽ ꓠꓹ ꓟ ꓐꓱ ꓶ꓾ ꓧꓪ ꓜꓽ ꓧꓪ ꓓꓳ ꓠꓹ ꓟ ꓚꓱꓹ ꓕꓱ ꓟ ꓠꓽ ꓠꓲ ꓬꓲ ꓓꓻ ꓬꓲ ꓫꓵꓽ ꓥ ꓐꓷˍ꓿ ꓖꓳ ꓟ ꓑꓶꓸ ꓓꓴ ꓠꓲ ꓮꓸ ꓖꓴ ꓕꓱ ꓟ ꓗꓪ ꓚꓳ ꓠꓴ ꓪꓽ ꓥ ꓟꓲ ꓮ ꓡꓲ ꓢꓷꓸ ꓡꓰ ꓐꓰ ꓠꓬ ꓮꓸ ꓖꓴ ꓕꓱ ꓟ ꓔꓯ ꓔꓯꓹ ꓓꓴ ꓟ ꓮꓽ ꓙꓵ ꓟ ꓠꓲ ꓢꓲ ꓡꓲ ꓟ ꓐꓰ ꓗꓹ ꓛꓲ ꓟ ꓥ ꓫꓵꓽ ꓪ ꓐꓴ꓿ ꓳ ꓟ ꓑꓶꓸ ꓓꓴ ꓠꓲ ꓮꓸ ꓖꓴ ꓠꓽ ꓠꓲ ꓮꓸ ꓫꓵ ꓐꓯ ꓐꓯ ꓔ ꓬꓲ ꓔꓲ ꓢ ꓘꓶ ꓙꓳ꓿ ꓬꓲ ꓔꓯ ꓒꓴ ꓗꓷ ꓟ ꓠꓬꓲ ꓟꓳꓻ ꓓꓴ ꓗꓪ ꓬꓲ ꓬꓲꓼ ꓡ ꓗꓴ ꓔ ꓥꓳ ꓡꓰ꓿ ꓖꓳ ꓟ ꓡꓰ ꓐꓰ ꓕꓲ ꓡꓰ ꓣꓳ ꓠꓲꓹ ꓟ ꓗꓹ ꓘꓶ ꓔꓯ ꓒ ꓒꓴ ꓗꓷ ꓔ ꓠꓽ ꓠꓲ ꓪꓴ-ꓢ ꓬꓲ ꓐꓯ ꓘꓶ ꓟ ꓣꓳ ꓠꓯꓸꓼ ꓗꓪ ꓓꓵꓽ ꓡ ꓕꓽ ꓠꓲꓹ ꓟ ꓢꓲ ꓡꓲ ꓟ ꓐꓰ ꓗꓹ ꓛꓲ ꓟ ꓣꓳ ꓠꓯꓸꓼ ꓗꓪ ꓮ ꓕꓯ ꓥ ꓟꓲ ꓙꓳ ꓝꓲ ꓡꓯ ꓕꓱ ꓡꓰ ꓐꓯ ꓖꓶ ꓠꓲꓹ ꓫꓵ ꓥ ꓥ꓿ ꓪꓴꓸ ꓔ ꓠꓽ ꓠꓲ ꓬꓲ-ꓢꓷ-ꓡꓰ ꓪ ꓔꓲ ꓐꓲ-ꓡꓲ-ꓢ-ꓤ ꓦꓬꓼ ꓠꓬꓲ ꓗꓪ ꓮ ꓡꓲ ꓐꓯ ꓐꓯ ꓠꓬ ꓙꓱ-ꓣꓴ-ꓢ-ꓡꓱ ꓢꓲꓽ ꓫꓬ ꓦꓬꓼ ꓚꓴ ꓔꓯꓹ ꓬꓲ ꓟ ꓒꓴ ꓫꓵ ꓮꓽ ꓙꓵ ꓔꓯ ꓠꓽ ꓒꓴ ꓡꓴ ꓗꓷ ꓫꓵ ꓡꓴ ꓗꓷ ꓮꓽ ꓙꓵ ꓔꓯ ꓠꓽ ꓠꓲ ꓬꓲ ꓪꓽ ꓟꓽ ꓒꓵꓽ ꓟ ꓜꓽ ꓓꓴ ꓓꓳ ꓓꓴ ꓗꓪ ꓚꓳ ꓟꓽ ꓛꓵꓽ ꓟ ꓙꓲ ꓒꓶꓽ ꓬꓰ ꓪꓴꓸ ꓖꓴ ꓫꓵꓽ ꓛꓱꓼ ꓡꓱꓼ ꓙꓲ ꓗꓪ ꓚꓳ ꓓꓳ ꓬꓲꓼ ꓡꓰ ꓟ ꓑꓶꓸ ꓓꓴ ꓘꓶꓻ ꓛꓲ ꓐꓽ ꓗꓪ ꓕꓳ ꓶ ꓐꓳ ꓡꓳ ꓙꓳ꓿ ꓘꓶꓻ ꓛꓲ ꓐꓽ ꓗꓪ ꓮꓽ ꓟꓯꓸ ꓚ ꓟꓽ ꓫꓸ ꓪꓴ ꓢꓯꓸ ꓟ ꓥ ꓮꓽ ꓠꓱ ꓮ ꓡꓲ ꓣꓳ ꓚ ꓠꓬꓹ ꓓꓴ ꓟ ꓥꓳ꓿ ꓮ ꓕꓽ ꓠꓲ ꓘꓶꓻ ꓛꓲ ꓐꓽ ꓟ ꓗꓪ ꓕꓳ ꓶ ꓐꓳ ꓡ ꓕꓽ ꓠꓬ ꓮ ꓡꓲ ꓗꓹ ꓬꓰ ꓮ ꓠꓯ ꓐꓲ-ꓡꓲ-ꓢ-ꓤ ꓠꓽ ꓕꓲ ꓕꓳ ꓟꓰꓸ ꓬꓲ ꓢꓲ ꓥꓳ ꓡꓰ ꓮ ꓠꓯ ꓟꓽ ꓕꓳ ꓟ ꓮ ꓡꓲ ꓗꓷ ꓡꓰ ꓕꓳ ꓶ ꓕꓱ ꓟ ꓔꓯ ꓐꓳ ꓩꓴ ꓡ ꓓꓴ ꓕꓳ ꓶ ꓐꓯ ꓕꓱ ꓟ ꓔꓯ ꓠꓽ ꓠꓲ ꓮ ꓠꓬꓲ ꓵ ꓠꓬꓲ ꓡꓰ ꓵ ꓟꓽ ꓗꓴꓸ꓾ ꓮ ꓠꓬꓲ ꓵ ꓠꓬꓲ ꓡꓰ ꓬꓲ ꓢꓲ ꓟꓽ ꓙꓳ ꓫꓬꓼ ꓠꓯ ꓫꓬꓹ ꓧꓪ ꓐꓴ ꓡꓰ꓿ ꓪꓴꓸ ꓕꓽ ꓠꓽ ꓠꓲ ꓬꓲ ꓟꓶ ꓕꓽ ꓠꓽ ꓠꓲ ꓓ-ꓠꓲ-ꓡꓲ ꓔꓯ ꓘꓴ ꓢꓲ ꓠꓲ ꓪꓴ-ꓢ ꓬꓲ ꓡ ꓞꓳ ꓡꓰ ꓒꓶꓻ ꓟꓸ ꓖꓶ ꓠ ꓗꓷ ꓣꓳ ꓫꓬꓼ ꓠꓯ꓿ ꓪꓴꓸ ꓕꓽ ꓠꓽ ꓠꓲ ꓮ ꓪ ꓔꓬ ꓠꓴ ꓦꓬꓼ ꓠꓬꓲ ꓕꓱ ꓟ ꓠꓽ ꓠꓲ ꓪꓴ-ꓢ ꓠꓲ ꓠꓴ ꓔꓯ ꓞꓰꓻ ꓠꓬꓲ ꓗꓷ ꓕꓽ ꓠꓴ ꓦꓬꓼ ꓠꓬꓲ ꓟ ꓖꓴ ꓡꓰ ꓪ꓿ ꓫꓬꓹ ꓧꓪ ꓐꓴ ꓣꓳ ꓔꓯ ꓐꓯ ꓣꓳ ꓦꓬꓼ ꓠꓬꓲ ꓔꓯ ꓖꓶ ꓠꓲ ꓪꓴ-ꓢ ꓡꓰ ꓛꓰꓻ ꓠꓬꓲ ꓡ ꓟ ꓦꓬꓼ ꓠꓬꓲ ꓗꓪ ꓬꓲ ꓔꓯ ꓓꓴ ꓗꓪ ꓚꓳ ꓔꓯ ꓠꓬꓲ ꓡ ꓟ ꓦꓬꓼ ꓠꓬꓲ ꓗꓪ ꓣꓳ ꓕꓲ ꓣꓳ ꓡꓰ ꓕꓲ ꓣꓳ ꓕꓱ ꓟ ꓘꓴ ꓠꓯꓸꓼ ꓗꓪ ꓐꓰ ꓞꓰꓻ ꓡꓰ ꓟ ꓟꓽ ꓗꓷ ꓡꓰ ꓠꓹ ꓟ ꓐꓱ ꓶ꓾ ꓔꓯ ꓓꓴ ꓗꓪ ꓚꓳ ꓣꓳ ꓡꓰ ꓟ ꓟꓽ ꓗꓷ ꓡꓰ ꓠꓹ ꓟ ꓐꓱ ꓶ꓾ ꓮ ꓕꓯ ꓥ ꓟꓲ ꓡꓲꓽ ꓓꓴ ꓕꓲ ꓛꓱ ꓗꓪ ꓡꓲꓽ ꓓꓴ ꓕꓲ ꓛꓱ ꓗꓪ ꓓꓯ ꓠꓹ ꓟ ꓐꓱ ꓶ꓾ ꓕꓲ ꓠꓬꓲ ꓕꓲ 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 ꓓꓯ ꓬꓲ ꓡꓯ ꓐꓯ ꓓꓴ ꓟ ꓕꓱ ꓡꓱ ꓐꓯ ꓟꓴ ꓢꓴ ꓥ꓿ ꓮ ꓕꓽ ꓠꓴ ꓪ ꓬꓲ ꓦꓬꓼ ꓠꓬꓲ ꓮꓽ ꓙꓵ ꓔꓯ ꓠꓲ ꓛꓲ ꓓꓴ ꓗꓪ ꓚꓳ ꓛꓲ ꓩꓴ ꓗꓷ ꓳ ꓟ ꓡꓰ ꓐꓰ ꓕꓲ ꓡꓰ ꓟꓽ ꓥ ꓣꓳ ꓠꓽ ꓠꓲ ꓜꓻ ꓩꓴ ꓜꓽ ꓡꓯ ꓐꓱ ꓫꓬꓹ ꓔꓯ ꓥꓳ ꓡꓰ꓿ ꓮꓽ ꓠꓲꓹ ꓔꓯ ꓖꓶ ꓕꓲ ꓡꓯ꓾ ꓮꓽ ꓠꓲꓹ ꓖꓶ ꓠ ꓞꓲ ꓠꓲꓹ ꓖꓶ ꓠ ꓐꓯ ꓪꓽ ꓡꓰ ꓔꓲ ꓖꓶ ꓣꓳ ꓖꓶ ꓟꓽ ꓥ꓿ ꓮꓽ ꓠꓲꓹ ꓕꓽ ꓕꓲ ꓕꓲ ꓙꓲ ꓤ ꓟ ꓔꓯ ꓐꓯ ꓠꓽ ꓠꓲ ꓞꓲ ꓠꓲꓹ ꓕꓲ ꓕꓲ ꓙꓶꓻ ꓤ ꓟ ꓗꓪ ꓔꓬ ꓠꓽ ꓠꓲ ꓠꓯꓸ ꓦꓬꓼ ꓕꓽ ꓕꓲ ꓚ ꓓꓯ ꓠ ꓔ꓿ ꓮ ꓠꓯ ꓬꓳ-ꓫꓴ ꓦꓲ ꓢ ꓟ ꓐꓴ ꓓꓯ ꓡ ꓕꓽ ꓠꓲ ꓓꓵꓽ ꓙ ꓒꓳꓹ ꓡ ꓕꓽ ꓠꓲ ꓮꓽ ꓙꓵ ꓢꓴ ꓔꓲ ꓥ ꓠꓴ ꓠꓽ ꓗꓹ ꓥꓳ ꓐꓯ ꓓꓴ ꓟ ꓡꓰ ꓮꓽ ꓘꓶꓸ ꓓꓵꓽ ꓙ ꓒꓳꓹ ꓡ ꓪ ꓣꓳ ꓥꓳ ꓠꓯ꓿ ꓮ ꓕꓽ ꓓꓵꓽ ꓙ ꓒꓳꓹ ꓡ ꓢꓲ ꓠꓲ ꓜ ꓩꓴ ꓜꓽ ꓟ ꓞꓳ ꓤ ꓡꓰ ꓐꓰ ꓣꓳ ꓢꓯꓼ ꓕꓵꓼ ꓡꓯ ꓐꓯ ꓓꓳ ꓟ ꓐꓯ ꓟꓴ ꓢꓴ ꓥ꓿ ꓣꓳ ꓠꓲꓹ ꓟ ꓗꓹ ꓘꓶꓽ ꓔꓯ ꓮ ꓕꓯ ꓥ ꓟꓲ ꓒꓴ ꓦ ꓡꓯ ꓕꓲ ꓐꓯ ꓠꓲꓹ ꓫꓵˍ ꓥ ꓟ ꓥ꓿ ꓤ ꓠꓱ ꓤ ꓐꓰ ꓡꓰ ꓐꓰ ꓕꓽ ꓬꓰ ꓦꓯꓸ ꓠꓯ ꓦꓯꓸ ꓠꓯ ꓬꓰ ꓪꓴꓸ ꓟ ꓕꓲ ꓑ ꓐꓯ ꓦ ꓡꓰ ꓪꓴꓸ ꓟ ꓬꓰ ꓕꓱ ꓡꓱ ꓟꓽ ꓥ ꓥꓳ ꓡꓰ꓿ ꓜ ꓘꓹ ꓜꓽ ꓢꓴ ꓞꓳ ꓤ ꓬꓰ ꓢꓲ ꓠꓬꓲ ꓟꓲ ꓙꓬ ꓢꓲ ꓙꓰ ꓡꓯ ꓕꓲ ꓐꓯ ꓠꓲꓹ ꓫꓵˍ ꓥ꓿ ꓖꓳ ꓡꓱ ꓠꓬꓲ ꓓ-ꓠꓲ-ꓡꓲ ꓕꓳ 6 ꓕꓱ 10 ꓝꓲꓸ ꓗꓪ ꓠꓽ ꓠꓬ ꓡꓰ ꓐꓯˍ ꓐꓯ ꓠꓬ ꓓ-ꓠꓲ-ꓡꓲ ꓕꓱ ꓟ ꓠꓽ ꓠꓲ ꓬꓲ ꓐꓶꓽ ꓟꓴꓽ ꓗꓪ ꓔꓬ ꓟ ꓦꓬꓼ ꓠꓬꓲ ꓗꓪ ꓮ ꓡꓲ ꓬꓰ ꓬꓲ ꓠꓬ ꓪ ꓔꓲ ꓡꓰ ꓙꓵꓽ ꓪ ꓮ ꓕꓯ ꓖꓴ ꓡ ꓡꓰ ꓕꓲ ꓡꓰ ꓟꓽ ꓬꓰ ꓕꓽ ꓟꓽ ꓓ꓾ ꓕꓲ ꓡꓰ ꓟꓽ ꓬꓰ ꓕꓽ ꓟꓽ ꓓ ꓐꓯ ꓡꓰ ꓠꓲ ꓬꓲ ꓟꓽ ꓞꓳꓹ꓿ ꓮꓸ ꓫꓵ ꓑꓶꓸ ꓓꓴ ꓐꓯ ꓠꓬ ꓙꓱ-ꓣꓴ-ꓢ-ꓡꓱ ꓕꓲ ꓛꓱꓽ ꓗꓪ ꓟ ꓬꓲ ꓬꓲ ꓔ ꓖꓴ ꓙꓱ-ꓣꓴ-ꓢ-ꓡꓱ ꓕꓲ ꓛꓱꓽ ꓗꓪ ꓟ ꓠꓬꓲ ꓟꓳ ꓒꓲꓼ ꓔꓯ ꓕꓲ ꓡꓰ ꓒꓴ ꓢꓲ ꓠꓲ ꓦ ꓕꓲ ꓠꓬꓲ ꓟ ꓢ ꓧꓪ ꓪꓽ ꓘꓴ ꓫꓬꓼ ꓠꓯ ꓫꓬꓼ ꓧꓪ ꓐꓴ ꓡꓰ ꓳꓸ ꓟ ꓡꓰ ꓐꓰ ꓠꓬꓲ ꓟꓳ ꓒꓲꓼ ꓕꓲ ꓟ ꓒꓴ ꓡ ꓕ ꓑꓳꓸ ꓕꓽ ꓠꓽ ꓠꓲ ꓶꓼ ꓤ ꓫꓱꓹ ꓤ ꓟꓶ ꓓꓴ ꓫꓬꓼ ꓠꓯ ꓥꓳ ꓡꓰ꓿ ꓬꓲ ꓕꓲ ꓠꓬꓲ ꓢ ꓧꓪ ꓪꓴ-ꓢ ꓐꓰ ꓙ ꓡꓯꓽ ꓘꓳ ꓟ ꓑꓶꓸ ꓓꓴ ꓠꓲ ꓢꓲ ꓜꓲꓼ ꓐꓱ ꓗꓪ ꓛꓲ ꓬꓰ ꓕꓽ ꓡꓰ ꓠꓲ ꓬꓲ ꓐꓱ ꓶ ꓮꓸ ꓫꓵ ꓙꓽ ꓫꓸ ꓡꓰ ꓓꓴ ꓟꓽ ꓙꓳ꓿ ꓖꓳ ꓟ ꓡꓰ ꓐꓰ ꓕꓲ ꓡꓰ ꓫꓬꓹ ꓧꓪ ꓪꓴꓽ ꓣꓳ ꓠꓯꓸꓼ ꓗꓪ ꓗ ꓡ ꓕꓯ ꓡꓰ ꓣꓳ ꓡꓰ ꓮ ꓡꓲ ꓬꓰ ꓠ ꓗꓹ ꓕꓲ ꓠꓬꓲ ꓢ ꓧꓪ ꓪꓽ ꓘꓴ ꓠꓬꓲ ꓡ ꓡꓯꓼ ꓫꓵ ꓩꓴ ꓡꓯ ꓟꓽ ꓛꓲ꓿ ꓮ ꓠ ꓘꓳꓸ ꓟꓽ ꓦꓬꓼ ꓠꓬꓲ ꓗꓪ ꓣꓳ ꓐꓴ ꓐꓱ ꓶ ꓡꓯꓼ ꓫꓵ ꓬꓲ ꓔꓯ ꓓꓰꓽ ꓠꓹ ꓟ ꓬꓲ ꓙꓵꓻ ꓡꓯꓼ ꓫꓵ ꓙꓳ ꓢꓲ ꓥ꓿ ꓖꓳ ꓟ ꓑꓶꓸ ꓓꓴ ꓣꓳ ꓗꓳ ꓡꓳ ꓘꓪ ꓠꓽ ꓮ ꓡꓲ ꓬꓰ ꓠ ꓗꓹ ꓟ ꓡꓯꓼ ꓐꓳ ꓔꓶꓸ ꓓꓴ ꓙ ꓖꓴ ꓐꓰ ꓬꓲ ꓠꓬꓲ ꓟꓳ ꓔꓯ ꓛꓳ ꓢꓲ ꓠꓲ ꓖꓰ ꓡꓯ ꓕꓱ ꓡꓱ ꓐꓯ ꓠꓲꓹ ꓫꓵ ꓥ꓿ ꓳꓸ ꓟ ꓠꓽ ꓠꓲ ꓠꓬꓲ ꓟꓳ ꓓꓴ ꓗꓹ ꓘꓶꓽ ꓥꓳ ꓕꓱ ꓡꓱ ꓐꓯ ꓠꓲꓹ ꓫꓵ ꓥ ꓟꓽ ꓥ꓿ ꓖꓳ ꓟ ꓡꓰ ꓐꓰ ꓕꓲ ꓡꓰ ꓙꓱ-ꓣꓴ-ꓢ-ꓡꓱ ꓐꓯˍ ꓟ ꓕꓱ ꓟ ꓬꓲ ꓔꓯ ꓓꓴ ꓠꓬ ꓫꓵꓽ ꓥ ꓐꓯ ꓠꓬ ꓢꓲꓽ ꓫꓬ ꓟ ꓥ꓾ ꓢꓲ ꓡꓲ ꓟ ꓥ ꓕꓲ ꓐꓯ ꓕꓱ ꓢꓲ ꓡꓲ ꓟ ꓫꓬ ꓠꓯ ꓪ ꓑꓳꓸ ꓓꓴ ꓬꓲ ꓠꓽ ꓠꓲ ꓢꓲ ꓡꓲ ꓡꓲ ꓪꓴ-ꓢ ꓟꓲꓽ ꓙꓬ ꓗ ꓶꓼ ꓓꓰꓽ ꓪꓽ ꓘꓴ ꓟ ꓕꓲ ꓠꓬꓲ ꓢ ꓧꓪ ꓢ ꓧꓪ ꓟ ꓑꓳ ꓟ ꓬꓰ ꓚꓬꓴ ꓫꓬ ꓠꓯ ꓟꓽ ꓥ꓿ ꓖꓳ ꓟ ꓡꓰ ꓐꓰ ꓕꓲ ꓡꓰ ꓣꓳ ꓖꓶ ꓡꓯꓼ ꓫꓵ ꓬꓲ ꓔꓯ ꓬꓲ ꓐꓰ ꓙ ꓡꓯꓽ ꓘꓳ ꓟ ꓔꓯ ꓕꓽ ꓟꓲ ꓡꓰ ꓝꓲ ꓡꓯ ꓮ ꓕꓯ ꓥ ꓟꓲ ꓙ ꓪ ꓙ ꓡꓯꓽ ꓘꓳ ꓟꓶ ꓡꓰ ꓝꓲ ꓥꓪ ꓢꓲ ꓡꓲ ꓟ ꓠꓴ ꓪꓽ ꓔꓯ ꓖꓶ ꓔꓲ ꓬꓰ ꓥꓳ ꓕꓲ ꓐꓯ ꓕꓱ ꓠꓱ ꓑ ꓠꓲ ꓞꓲ ꓖꓶˍ ꓟ ꓡꓰ ꓟꓽ ꓔ ꓟ ꓥ ꓖꓶˍ ꓓꓴ ꓟ ꓠꓽ ꓕꓲ ꓐꓱ ꓫꓬ ꓠꓯ ꓟꓽ ꓥ꓿ ꓖꓳ ꓟ ꓡꓰ ꓐꓰ ꓕꓲ ꓡꓰ ꓢꓲ ꓒꓽ ꓠꓯꓸꓼ ꓗꓪ ꓐꓰ ꓡꓻ ꓟ ꓠꓬ ꓢꓲ ꓡꓲ ꓟ ꓐꓰ ꓗꓹ ꓛꓲ ꓟ ꓥ ꓕꓲ ꓡꓰ ꓐꓯ ꓠꓲꓹ ꓫꓵˍ꓿ ꓮ ꓕꓽ ꓠꓽ ꓠꓲ ꓟꓽ ꓖꓴ ꓡꓯꓸ ꓢꓲ ꓟ ꓬꓲ-ꓢ-ꓬ ꓕꓳ ꓶ 60 ꓕꓱ 1 ꓝꓲꓸ ꓗꓪ ꓠꓽ ꓠꓲ ꓮ ꓡꓲ ꓐꓯˍ ꓐꓰ ꓠꓬ ꓔꓴ ꓡꓯꓼ ꓮ ꓟꓶ ꓙꓲ ꓡꓯꓼ ꓣꓳ ꓕꓱ ꓡꓱ ꓟꓽ ꓥꓳ꓿ ꓠꓬꓲ ꓟꓳꓻ ꓓꓴ ꓛꓲ ꓡꓳ꓿ ꓕꓱ ꓔꓴ ꓡꓯꓼ ꓙꓳ ꓣꓳ ꓙꓲ ꓡꓯꓼ ꓙꓳ ꓠꓬꓲ ꓟꓳꓻ ꓓꓴ ꓛꓲ ꓡꓳ ꓙꓳ ꓫꓬꓹ ꓧꓪ ꓐꓴ ꓡꓰ ꓬꓲ ꓐꓱ ꓡꓱ ꓡꓱ ꓟ ꓣꓳ ꓠꓯꓸꓼ ꓗꓪ ꓣꓳ ꓖꓶ ꓡꓳ꓿ ꓬꓲ ꓧꓳꓽ ꓧꓪꓽ ꓬꓲ ꓐꓱꓼ ꓡꓱˍ ꓟ ꓣꓳ ꓠꓯꓸꓼ ꓗꓪ ꓣꓳ ꓖꓶ ꓡꓳ ꓕꓱ ꓡꓱ ꓐꓯˍ꓿ ꓖꓳ ꓟ ꓑꓶꓸ ꓓꓴ ꓠꓲ ꓣꓳ ꓖꓶ ꓔꓴ ꓡꓯ ꓕꓽ ꓠꓬꓲˍ ꓡꓯꓼ ꓫꓵ ꓢꓯꓼ ꓕꓵꓼ ꓡꓯ ꓠꓬꓲ ꓟꓳꓻ ꓓꓴ ꓠꓯꓸꓼ ꓗꓪ ꓓꓵꓽ ꓬꓰ ꓡꓯ ꓕꓱ ꓡꓱ ꓐꓯ ꓠꓲꓹ ꓫꓵ ꓥ꓿ ꓥꓳ ꓙꓱ ꓕꓳ 20 ꓕꓱ 13 ꓝꓲꓸ ꓗꓪ ꓠꓽ ꓠꓬ ꓡꓰ ꓐꓯˍ꓾ ꓞꓳ ꓫꓸ ꓒꓱꓼ ꓡ ꓟ ꓔꓯ ꓗꓳ ꓚꓱꓹ ꓠꓬꓲ ꓬꓲꓼ ꓟꓶˍ ꓟ ꓔꓯ ꓕꓽ ꓠꓲꓹ ꓠꓵ꓾ ꓬꓲꓼ ꓟꓶˍ ꓟ ꓔꓯ ꓕꓽ ꓠꓲꓹ ꓠꓵ꓿ ꓟꓬ ꓢꓲꓽ ꓒꓴ ꓞꓹ ꓢꓴ ꓠꓬ ꓜꓽ ꓓꓴ ꓮꓽ ꓟꓬꓹ ꓙꓳˍ ꓥꓳ ꓕꓲ ꓐꓯˍ ꓕꓲ꓿ ꓮ ꓠꓯ ꓠꓴ ꓪꓽ ꓙꓳˍ ꓡꓰ ꓧꓳꓽ ꓧꓳꓽ ꓢꓴ ꓟꓲꓽ ꓬꓰ ꓝꓲˍ ꓡꓰ ꓠꓲ ꓧꓳꓽ ꓧꓳꓽ ꓬꓲꓼ ꓟꓶ ꓕꓽ ꓢꓴ ꓮ ꓡꓲ ꓡꓳꓽ ꓟ ꓡꓳꓽ ꓖꓴ ꓢꓯ꓿ ꓥꓳ ꓡꓰ ꓥꓳ ꓙꓱ ꓕꓳ ꓗꓪ ꓕꓲ ꓟꓸ ꓓꓳ ꓫꓬꓼ ꓠꓯ꓾ ꓮ ꓠꓯ ꓠꓴ ꓞꓳ ꓫꓸ ꓒꓱꓼ ꓡ ꓟ ꓔꓯ ꓗꓳ ꓚꓱꓹ ꓥꓳ ꓐꓯ ꓠꓽ ꓠꓲ ꓕꓽ ꓬꓲꓼ ꓟꓶ ꓠꓲ ꓬꓲꓼ ꓟꓶ ꓓꓴ ꓔꓯ ꓕꓽ ꓠꓲꓹ ꓠꓵ ꓟ ꓬꓲ ꓡꓯꓸ ꓟ ꓕꓲ ꓐꓱ ꓫꓬꓼ ꓠꓯ ꓟꓶ ꓥ꓿ ꓳꓸ ꓟ ꓡꓰ ꓐꓰ ꓕꓲ ꓡꓰ ꓦ ꓠꓯꓸꓼ ꓗꓪ ꓬꓲꓼ ꓟꓶ ꓪꓴꓸ ꓔꓴ ꓕꓳ ꓢꓴ ꓕꓽ ꓬꓲ ꓡꓯ ꓕꓲ ꓐꓯ ꓠꓲꓹ ꓫꓵ ꓫꓬꓼ ꓠꓯ꓾ ꓬꓲꓼ ꓟꓶ ꓠꓬꓹ ꓥꓳ ꓐꓯ ꓠꓲ ꓦ ꓠꓯꓼ ꓡꓰ ꓕꓲ ꓙꓰ ꓕꓲ ꓥꓳ꓾ ꓪ ꓠꓬꓲ ꓡꓰ ꓕꓲ ꓙꓰ ꓕꓲ ꓥꓳ꓿ ꓳꓸ ꓟ ꓑꓶꓸ ꓓꓴ ꓠꓲ ꓦ ꓠꓯꓸꓼ ꓗꓪ ꓢꓰꓺ ꓡ ꓠꓹ ꓐꓯ ꓐꓱ ꓶ ꓠꓬ ꓕꓲ ꓪꓴ-ꓢ ꓐꓯ ꓘꓶ ꓵ ꓢꓲ ꓠꓬꓲ ꓠꓬꓲꓽ ꓖꓶ ꓠꓬ ꓫꓱꓸ ꓖꓶˍ ꓟ ꓟꓬꓱꓽ ꓮꓽ ꓘꓶꓸ ꓬꓰ ꓡꓯ꓿ ꓥꓳ ꓡꓰ ꓡꓯꓼ ꓕꓲ ꓟꓲꓽ ꓗꓪ ꓠꓽ ꓠꓲ ꓙꓲˍ ꓟ ꓟꓬꓱꓽ ꓡꓯꓼ ꓫꓵ ꓬꓰ ꓡꓯ ꓕꓱ ꓡꓱ ꓢꓯꓼ ꓖꓴ ꓠꓲꓹ ꓫꓵ ꓥ꓿ ꓝꓲ ꓓꓴ ꓕꓳ 20 ꓕꓱ 9 ꓝꓲꓸ ꓗꓪ ꓠꓽ ꓠꓬ ꓡꓰ ꓐꓯˍ ꓐꓯ꓾ ꓬꓳ-ꓔꓲ-ꓘꓴ ꓠꓽ ꓠꓲ ꓒꓳ-ꓡꓳ ꓟꓸ ꓟꓲ ꓚ ꓠꓬꓹ ꓕꓽ ꓠꓯꓸ ꓖꓼ ꓠꓬꓲ ꓟꓳꓻ ꓓꓴ ꓗꓹ ꓘꓶꓽ ꓒꓴ ꓢꓲ ꓠꓲ ꓢꓴ ꓠꓽ ꓠꓲ ꓟꓲꓽ ꓦꓲ ꓕꓱ ꓡꓱ ꓓꓴꓽ ꓡ ꓓꓴ ꓟꓲꓽ ꓦꓲ ꓢꓯꓼ ꓟ ꓔꓯ ꓥꓳ ꓡꓳꓸ ꓔꓬ ꓠꓴ ꓟ ꓗꓪ ꓒꓬꓽ ꓒꓲꓽ ꓡ ꓓꓴ ꓟ ꓘꓴꓽ ꓘꓴꓽ ꓗꓪ ꓠꓲ ꓬꓲ ꓠꓲ ꓡꓯꓽ ꓧꓪ ꓚ ꓡꓰ ꓟꓽ ꓚ ꓗꓪ ꓠꓬꓹ ꓠꓬꓹ ꓢꓲ ꓠꓲ ꓳ ꓡꓰ ꓠꓬꓹ ꓔꓳꓸ ꓫꓬꓼ ꓠꓯ ꓟꓶ ꓥ꓿ ꓮ ꓕꓯ ꓠꓲ ꓞꓳ ꓤ ꓗꓷ ꓟꓸ ꓟꓲ ꓟ ꓕꓲ ꓡꓰ ꓕꓲ ꓠꓽ ꓠꓹ ꓠꓹ ꓕꓽ ꓬꓲ ꓟꓶ ꓕꓳ ꓡ ꓟ ꓢꓯ꓿ ꓮ ꓕꓯ ꓡꓯꓽ ꓧꓪ ꓬꓲ ꓟꓶ ꓛꓵꓽ ꓢꓲ ꓙꓳ ꓞꓲ ꓣꓳ ꓕꓱ ꓠꓬꓲ ꓟꓳꓻ ꓓꓴ ꓔꓯ ꓗꓽ ꓞꓲꓽ ꓢꓴ ꓠꓯ ꓗꓷ꓿ ꓪꓽ ꓑꓶꓸ ꓓꓴ ꓣꓳ ꓠꓬꓲ ꓟꓳꓻ ꓓꓴ ꓔꓯ ꓞꓲꓽ ꓔ ꓢꓴ ꓮꓽ ꓙꓵ ꓠꓬ ꓣꓳ ꓗꓳ ꓡꓳ ꓘꓴ ꓠꓯꓸ ꓗꓪ ꓢꓸ ꓙꓵ ꓓꓴ ꓓꓵꓽ ꓙꓽ ꓪꓴꓽ ꓧꓶ ꓓꓴ ꓡꓯꓼ ꓫꓵ ꓓꓳ ꓡꓳꓹ ꓫꓬꓼ ꓠꓯ ꓫꓵꓽ ꓧꓪ ꓐꓴ ꓡꓰ ꓕꓱ ꓡꓱ ꓐꓯ ꓠꓲꓹ ꓫꓵ ꓫꓬꓼ ꓠꓯ ꓥꓳ ꓡꓰ꓿ ꓪꓽ ꓑꓶꓸ ꓓꓴ ꓠꓬꓲ ꓟꓳꓻ ꓓꓴ ꓗꓹ ꓘꓶꓽ ꓒꓲꓼ ꓕꓱ ꓟ ꓔꓯ ꓮ ꓕꓯ ꓥ ꓟꓲ ꓒꓴ ꓪ ꓡꓰ ꓝꓲ꓾ ꓠꓲꓹ ꓟ ꓗꓹ ꓘꓶꓽ ꓕꓱ ꓟ ꓔꓯ ꓮ ꓕꓯ ꓥ ꓟꓲ ꓒꓴ ꓪ ꓡꓰ ꓝꓲ ꓕꓲ ꓐꓯ ꓠꓲꓹ ꓫꓵ ꓥ ꓟꓽ ꓥ꓿ ꓮ ꓢꓲ ꓠꓲ ꓟꓸ ꓟꓲ ꓚ ꓒ ꓕꓳ 9 ꓕꓱ 10 ꓝꓲꓸ ꓗꓪ ꓠꓬ ꓮ ꓡꓲ ꓐꓯˍ ꓐꓰ ꓠꓬ ꓠꓴ ꓙꓲꓽ ꓠꓴ ꓬꓰ ꓙꓲꓽ ꓙꓳˍ ꓟ ꓥ ꓔ ꓑꓳꓸ ꓗꓪ ꓕꓲ ꓠꓲꓹ ꓕꓲ ꓢꓯꓼ ꓡꓱꓸ ꓬꓰ ꓕꓲ ꓐꓯ ꓔꓳ ꓫꓬꓼ ꓠꓯ꓾ ꓠꓴ ꓬꓰ ꓙꓲꓽ ꓙꓳˍ ꓟ ꓥ ꓕ ꓑꓳꓸ ꓗꓪ ꓕꓲ ꓠꓲꓹ ꓕꓲ ꓢꓯꓼ ꓡꓱꓸ ꓬꓰ ꓣꓳ꓿ ꓬꓰ ꓔꓳꓽ ꓬꓰ ꓟꓽ ꓔꓳꓽ ꓢꓴ ꓡꓰ ꓮꓽ ꓡ ꓡꓰ ꓟꓽ ꓝꓲ ꓡ ꓝꓲ ꓡ ꓡꓰ ꓔꓴ ꓫꓵ ꓔꓴ ꓟꓳꓸ ꓢꓴ ꓔꓴ ꓟꓳꓸ ꓟꓽ ꓢꓴ ꓬꓰ ꓠꓬꓹ ꓠꓹ ꓟ ꓝꓲꓸ ꓟꓽ ꓥ ꓐꓱ ꓫꓬꓼ ꓠꓯ ꓥꓳ ꓡꓰ꓿ ꓣꓳ ꓔꓴ ꓢꓲ ꓠꓲ ꓬꓰ ꓠ ꓗꓹ ꓟ ꓟꓬꓱꓽ ꓕꓱ ꓟ ꓔꓯ ꓠꓽ ꓠꓲ ꓕꓲ ꓠꓬꓲ ꓕꓲ ꓢꓯꓼ ꓟꓲꓽ ꓬꓰ ꓠ ꓗꓹ ꓥ ꓕꓱ ꓡꓱ ꓐꓯ꓿ ꓮ ꓕꓽ ꓠꓲ ꓮ ꓡꓲꓳ ꓐꓯ ꓠꓬ ꓠꓴ ꓙꓲˍ ꓟ ꓟꓸ ꓟꓲ ꓟꓵꓽ ꓗꓪ ꓮꓸ ꓫꓵ ꓒꓬꓱꓼ ꓡ ꓟ ꓔꓯ ꓓꓵꓽ ꓙꓽ ꓠꓬꓲ꓿ ꓟꓸ ꓟꓲ ꓟꓵꓽ ꓕꓱ ꓟ ꓘꓴ ꓠꓯꓸ ꓗꓪ ꓠꓲ ꓮꓸ ꓫꓵ ꓗꓷ ꓡ꓾ ꓮ ꓡꓲ ꓗ ꓡ ꓐꓯ ꓠꓴ ꓜꓽ ꓗꓴꓸ ꓠꓲꓹ ꓢꓷꓸ ꓠꓲꓹ ꓗꓪ ꓚꓳ ꓡꓯꓼ ꓫꓵ ꓕꓱ ꓟ ꓔꓯ ꓧꓪ ꓠꓬꓲ ꓐꓱ ꓫꓬꓼ ꓠꓯ ꓟꓽ ꓥ꓿ ꓪꓽ ꓑꓶꓸ ꓓꓴ ꓠꓲ ꓕꓱ ꓟ ꓘꓴ ꓠꓯꓸ ꓗꓪ ꓮꓽ ꓠꓱ ꓕꓽ ꓟꓸ ꓒ ꓕꓲ ꓣꓳ ꓟ ꓠꓽ ꓠꓲ ꓟꓸ ꓟꓲ ꓟꓸ ꓬꓲ ꓠꓹ ꓟ ꓐꓱ ꓶ ꓙꓱ ꓦꓲ ꓡꓯꓸ ꓟ ꓟꓽ ꓧꓪ ꓓꓳ ꓙꓳ꓿ ꓙꓱ ꓦꓲ ꓡꓯꓸ ꓟ ꓟꓽ ꓧꓪ ꓓꓳ ꓕꓽ ꓠꓲ ꓡꓯꓸ ꓟ ꓟ ꓖꓶ ꓕꓲ ꓗꓪ ꓔꓯꓹ ꓦꓴ ꓫꓬꓼ ꓠꓯ꓿ ꓪꓴꓸ ꓕꓽ ꓠꓽ ꓠꓲ ꓙꓱ ꓦꓲ ꓣꓳ ꓟ ꓗꓪ ꓛꓲ ꓛꓲ ꓕꓽ ꓠꓲ ꓮ ꓡꓲ ꓗꓹ ꓬꓰ ꓐꓯ ꓕꓽ ꓠꓲ ꓟꓶ ꓥ꓿ ꓟꓸ ꓒꓽꓳ ꓠꓴ ꓘꓳꓽ ꓠ ꓦ ꓢꓲ ꓠꓴ ꓕꓽ ꓢ ꓒ ꓪ ꓙꓳ ꓫꓵꓽ ꓠꓬꓲ ꓣꓳ ꓡ ꓗꓷ ꓟ ꓑꓶꓸ ꓓꓴ ꓬꓲ ꓔꓯ ꓖꓶ ꓜꓶꓽ ꓬꓰ ꓠꓲ ꓠꓴ ꓠꓬꓹ ꓢꓲ ꓕꓲ ꓐꓯ ꓙꓱ ꓕꓲ ꓟꓸ ꓒ ꓕꓱ ꓟ ꓡꓰ ꓠꓲ ꓮꓽ ꓘꓶꓸ ꓫꓸ ꓔ ꓓꓴ ꓜꓲꓽ ꓟ ꓗꓪ ꓪꓽ ꓘꓴ ꓘꓴ ꓠꓲ ꓟꓽ ꓖꓰ ꓢꓲ ꓮꓽ ꓡ ꓡꓰ ꓡꓯꓸ ꓟ ꓕꓲ ꓟ ꓡꓰ ꓟꓽ ꓪ ꓓꓴ ꓟ ꓗꓪ ꓠꓽ ꓠꓲ ꓪꓴꓸ ꓡꓰ ꓗꓹ ꓬꓰ ꓢꓯꓸ ꓟꓸ ꓒ ꓠꓲ ꓠꓲꓹ ꓟ ꓫꓸ ꓫꓸ ꓦꓲ ꓘꓪ ꓡ ꓡꓳ ꓫꓬꓼ ꓠꓯ ꓗꓷ꓿ ꓮ ꓕꓽ ꓠꓲ ꓡ ꓡ ꓠꓲ ꓢꓲ ꓒꓽ ꓬꓰ-ꓢꓴ ꓙꓱꓽ ꓟ ꓠꓲ ꓙꓪ ꓘꓶꓹ ꓛꓲ ꓑꓹ ꓔ ꓦ ꓐꓴ ꓢꓲ ꓠꓲ ꓕꓲ ꓡꓰ ꓗꓷ ꓢꓲ ꓠꓲ ꓠꓴ ꓠꓲ ꓥ ꓔꓯ ꓠꓽ ꓠꓲ ꓡꓯꓸ ꓟꓸ ꓪꓴꓽ ꓔ ꓓꓶꓽ ꓠꓲ ꓠꓴ ꓥ ꓔꓯ ꓬꓲ ꓪꓴꓽ ꓐ ꓡ ꓥ꓿ ꓙꓱ ꓦꓲ ꓠꓽ ꓔꓶꓸ ꓔ ꓓꓶꓽ ꓛꓲ ꓖꓶ ꓠꓴ ꓥ ꓔꓯ ꓬꓲ ꓪꓴꓽ ꓐ ꓡ ꓥ꓿ ꓮꓸ ꓫꓵ ꓑꓶꓸ ꓓꓴ ꓥ ꓔꓯ ꓜꓶꓽ ꓝꓲ ꓟꓽ ꓐ ꓡ ꓕꓲ ꓐꓯ ꓢꓲ ꓠꓲ ꓟꓶ ꓥ꓿ ꓢꓲ ꓒꓽ ꓬꓰ-ꓢꓴ ꓬꓲ ꓙꓱꓽ ꓟ ꓔꓯ ꓣꓴ ꓢꓯꓸ ꓕꓲ ꓕꓪ ꓙꓳ ꓟꓲ ꓠꓯ ꓠꓬꓲ ꓐꓶꓽ ꓩꓴ ꓗꓷ ꓣꓳ ꓕꓱ꓿ ꓮ ꓕꓽ ꓢꓲ ꓬꓰ ꓗꓷ ꓠꓲꓹ ꓟ ꓦꓶ ꓔꓬ ꓫꓬꓼ ꓠꓯ ꓟꓸ ꓒ ꓕꓲ ꓣꓳ ꓟ ꓥ ꓠꓲ ꓛꓰꓻ ꓔ ꓓꓴ ꓟ ꓥ ꓟꓸ ꓟꓲ ꓚ ꓠꓹ ꓔ ꓓꓴ ꓟ ꓗꓪ ꓠꓬꓲ ꓟꓸ ꓟꓲ ꓚ ꓟꓽ ꓪ ꓢꓸ ꓠꓯ ꓖꓯ ꓔꓲ ꓠꓹ ꓖꓴ ꓠꓹ ꓔ ꓓꓴ ꓟ ꓔꓲ ꓠꓹ ꓟꓽ ꓖꓴ ꓪ ꓢꓲ ꓬꓲ ꓠꓲ ꓪꓴꓸ ꓕꓲ ꓒꓳꓹ ꓗꓪ ꓓꓴꓽ ꓙꓽ ꓢꓲ ꓠꓲ ꓮꓽ ꓘꓶꓸ ꓠꓲꓹ ꓟ ꓩꓴ ꓔꓬ ꓟ ꓗꓪ ꓥꓳ ꓡꓰ꓿ ꓮ ꓕꓽ ꓠꓲ ꓦ ꓑ ꓠꓲꓹ ꓟ ꓩꓴ ꓢꓲ ꓠꓬꓹ ꓠꓴ ꓟ ꓗꓪ ꓠꓲ ꓮ ꓑ ꓟꓶ ꓘꓶꓽ ꓢ ꓙꓵ ꓛꓲ ꓡ ꓕꓽ ꓟꓸ ꓒꓽꓳ ꓠꓴ ꓐꓯ ꓙꓽ ꓮꓽ ꓢꓳ ꓑ ꓠꓴ ꓠꓲ ꓟꓽ ꓜꓶꓽ ꓪ ꓓꓴ ꓙꓱ ꓦꓲ ꓟ ꓠꓽ ꓞꓰꓻ ꓣꓳ ꓟ ꓕꓲ ꓐꓯ ꓡꓳ ꓙꓳ꓿ ꓮ ꓠꓯ ꓪꓴꓸ ꓕꓽ ꓢꓲ ꓪꓴ-ꓢ ꓠꓲ ꓬꓲ ꓔꓯ ꓗꓽ ꓔ ꓓꓴ ꓟ ꓪꓴꓸ ꓕꓽ ꓢꓲ ꓢꓷꓸ ꓔꓳ ꓫꓬꓼ ꓠꓯ ꓫꓬꓼ ꓧꓪ ꓐꓴ ꓡꓰ ꓥꓳ ꓡꓰ꓿ ꓳ ꓟ ꓡꓰ ꓐꓰ ꓕꓲ ꓡꓰ ꓥꓳ꓿ ꓥ ꓞꓳ ꓒ ꓟ ꓠꓬ ꓠꓴ ꓪꓽ ꓖꓰ ꓡꓰ ꓟꓽ ꓥ ꓠꓲ ꓖꓯ ꓕ ꓦ ꓒ ꓟ ꓕꓲ ꓗꓪ ꓢ ꓣꓳ ꓦꓲ ꓡ ꓡꓰ ꓠꓲ ꓕꓲ ꓟ ꓔꓬ ꓗꓳꓸ ꓙꓰ ꓐ ꓡ ꓥꓳ ꓐꓯ ꓢꓲ ꓪꓽ ꓘꓴ ꓗꓷ ꓖꓰ ꓐꓯ ꓡꓰ ꓗꓳꓸ ꓙꓰ ꓟꓽ ꓓ ꓡ ꓫꓵꓽ ꓧꓪ ꓐꓴ ꓡꓰ꓿ ꓣꓳ ꓔꓯ ꓗꓽ ꓔ ꓓꓴ ꓠꓽ ꓠꓲ ꓕꓲ ꓗ ꓡꓳ ꓫꓬꓼ ꓠꓯ꓿ ꓪꓽ ꓑꓶ ꓓꓴ ꓬꓲ ꓔꓯ ꓗꓽ ꓔ ꓓꓴ ꓗꓷ ꓡ ꓕꓽ ꓠꓲ ꓬꓲ ꓫꓵꓻ ꓠꓹ ꓟ ꓐꓱ ꓶ ꓗꓪ ꓚꓳ ꓬꓲ ꓔꓯ ꓙꓶꓽ ꓔ ꓓꓴ ꓟ ꓬꓲ ꓟꓽ ꓢꓷꓸ ꓟ ꓑꓶꓸ ꓓꓴ ꓠꓲ ꓟꓶ ꓥ꓿ ꓙꓲ ꓙꓲ ꓠꓲꓹ ꓢꓲꓽ ꓗꓷ ꓓꓴ ꓟ ꓮꓽ ꓢꓳ ꓑ ꓢꓲ ꓒꓽ ꓬꓰ-ꓢꓴ ꓬꓲ ꓙꓱꓽ ꓓꓴ ꓟ ꓕꓱ ꓡꓱ ꓠꓽ ꓛꓬꓹ ꓘꓪ ꓬꓲ ꓠꓽ ꓠꓲ ꓕꓲ ꓕꓪ ꓕꓱ ꓡꓱ ꓧꓽ ꓩꓴ ꓣꓳ ꓫꓬꓼ ꓠꓯ ꓟꓶ ꓥ꓿ ꓪ ꓕꓽ ꓠꓲ ꓕꓲ ꓟ ꓔꓯ ꓟꓽ ꓥ ꓢꓲꓽ ꓐ꓿ ꓮ ꓠꓯ ꓢꓲ ꓒꓽ ꓬꓰ-ꓢꓴ ꓪꓴ-ꓢ ꓠꓴ ꓠꓲ ꓔꓲ ꓥ ꓔꓯ ꓚꓱꓹ ꓠꓬ ꓐꓳ ꓫꓵꓽ ꓥ ꓟꓽ ꓢꓷꓸ ꓔ ꓧꓪ ꓠꓬ ꓐꓯ ꓢꓲ ꓠꓲ ꓖꓳ ꓖꓳ ꓢꓲ ꓠꓬꓲ ꓕꓱ ꓟ ꓡꓰ ꓝꓸ ꓔ ꓢ ꓙꓳ꓿ ꓠꓴ ꓔꓲ ꓥ ꓔꓯ ꓖꓽ ꓖꓶ ꓟꓽ ꓐ ꓡ ꓔꓲ ꓐꓯ ꓬꓲ ꓫꓵꓽ ꓕꓲ ꓟ ꓔꓲ ꓪꓴꓻ ꓬꓰ ꓪꓽ ꓡꓰ ꓟꓽ ꓣꓳ ꓐꓯ ꓙꓰ ꓕꓱ꓿ ꓳ ꓧꓪ ꓠꓲ ꓣꓳ ꓒꓱ ꓡ ꓟ ꓫꓵꓽ ꓪꓴ ꓮꓽ ꓙꓵ ꓠꓽ ꓠꓲ ꓣꓳ ꓐꓱ ꓶ ꓮꓽ ꓘꓶꓸ ꓙꓲꓽ ꓓꓴ ꓟ ꓥ ꓐꓯ ꓓꓴ ꓟ ꓔꓯ ꓕ ꓟꓲ ꓡꓲ ꓝꓲ ꓡꓯ꓿ ꓪꓴ-ꓢ ꓬꓲ ꓣꓳ ꓠꓲꓹ ꓟ ꓠꓯꓸꓼ ꓗꓪ ꓔꓬ ꓟ ꓑꓶꓸ ꓓꓴ ꓣꓳ ꓬꓰ ꓓꓳ ꓡ ꓟ ꓮꓽ ꓙꓵ ꓠꓬ ꓬꓲ ꓠꓲ ꓬꓲꓼ ꓠꓬꓲꓸ ꓖꓶ ꓡ ꓟ ꓥ ꓑꓶꓸ ꓓꓴ ꓙꓳ ꓫꓵꓽ ꓡꓰ ꓥ ꓐꓯ ꓓꓴ ꓟ ꓔꓯ ꓘꓳ ꓣꓴ ꓟꓶ ꓡꓰ ꓝꓲ ꓥ꓿ ꓬꓲ-ꓡꓲ-ꓟꓲ ꓕꓳ 48 ꓕꓱ 10 ꓝꓲꓸ ꓗꓪ ꓠꓽ ꓠꓬ ꓡꓰ ꓐꓯ ꓐꓯ ꓠꓬ ꓬꓲ ꓧꓳꓽ ꓧꓪ ꓬꓲ ꓟꓬꓱꓽ ꓔꓯ ꓟꓽ ꓬꓰ ꓐꓯ ꓢꓴ ꓔꓯ ꓠꓽ ꓠꓲ ꓙꓱꓽ ꓔ ꓟ ꓗꓷ ꓡꓰ ꓝꓲ ꓕꓲ ꓐꓱ ꓫꓬꓼ ꓐꓽ ꓕꓲ ꓙꓱꓽ ꓔ ꓟ ꓗꓷ ꓡꓰ ꓝꓲ ꓕꓲ ꓐꓯ꓿ ꓪ ꓟ ꓑꓶꓸ ꓓꓴ ꓮ ꓠꓯ ꓬꓲ ꓧꓪ ꓧꓪ ꓬꓲ ꓟꓵ ꓔꓯ ꓕꓱ ꓟ ꓡꓰ ꓣꓳ ꓟ ꓬꓲ ꓕꓽ ꓡꓰ ꓙꓱꓽ ꓔ ꓟ ꓗꓷ ꓡꓰ ꓝꓲ ꓐꓯ ꓐꓯ ꓮ ꓡꓲ ꓗꓹ ꓢ ꓥꓳ ꓡꓰ꓿ ꓣꓳ ꓙꓱꓽ ꓔ ꓟ ꓞꓳ ꓤ ꓟꓽ ꓗꓷ ꓡꓰ ꓠꓹ ꓟ ꓐꓱ ꓡꓲ ꓡꓲ ꓢꓯꓼ ꓕꓵꓼ ꓡꓯ ꓕꓲ ꓐꓯ ꓥꓳ꓿ ꓪ ꓔ ꓠꓽ ꓠꓲ ꓠꓬꓲ ꓪ ꓔꓲ ꓕꓳ ꓶ 13 ꓕꓱ 14 ꓝꓲ 19 ꓝꓲ ꓗꓪ ꓖꓶ ꓠꓬꓲ ꓮ ꓡꓲ ꓐꓯ ꓪ ꓔꓲ ꓬꓰ ꓧ ꓫꓵ ꓟꓸ ꓟꓲ ꓐꓳ ꓔ꓿ ꓪ ꓔꓲ ꓬꓰ ꓧ ꓫꓵ ꓠꓽ ꓠꓲ 720 ꓛꓲ ꓡ ꓕꓯ ꓟ ꓥ꓿ ꓬꓲ ꓡꓲ ꓫꓸ ꓟ ꓖꓶ ꓠꓲ ꓡꓳꓹ ꓬꓰ ꓟ ꓐꓯ ꓘꓶ ꓟꓸ ꓠ ꓔꓳ ꓫꓬꓼ ꓠꓯ ꓪ ꓔ ꓠꓲ ꓪ ꓔꓲ ꓬꓰ ꓧ ꓫꓵ ꓔꓯ ꓟꓸ ꓖꓶ ꓓꓴ ꓟ ꓠꓽ ꓮ ꓡꓲ ꓐꓯ ꓐꓯ ꓕꓽ ꓠꓲ ꓡꓯ ꓠꓴ ꓔꓯ ꓟꓸ ꓖꓶ ꓠꓲ ꓕꓲ ꓐꓱ ꓫꓬꓼ ꓠꓯ ꓟ ꓥ꓿ ꓠꓴ ꓛꓬꓹ ꓥꓳꓽ ꓔ ꓖꓳ ꓠꓬꓲ ꓟꓳ ꓒꓲꓼ ꓖꓴ ꓗꓪ ꓖꓳ ꓫꓵꓽ ꓐꓶꓽ ꓓꓳ ꓔꓯ ꓟꓳ ꓠꓬꓲ ꓟꓳ ꓕꓳ ꓟ ꓒꓲꓼ ꓟ ꓒꓴ ꓗꓷ ꓳ ꓢꓲ ꓠꓲ ꓛꓬꓹ ꓟ ꓕꓲ ꓕꓳ ꓥꓳ ꓩ ꓪ ꓗꓪ ꓐꓶ ꓩꓴ ꓠꓴ ꓕꓲ ꓐꓱ ꓫꓬꓼ ꓠꓯ ꓥꓳ ꓡꓰ꓿ ꓬꓲ ꓧꓹ ꓫꓵ ꓔꓯ ꓪ ꓔꓲ ꓕꓲ ꓑ ꓬꓲ ꓡꓲ ꓫꓸ ꓠꓯ ꓪ ꓡꓳ ꓐꓱ ꓫꓬꓼ ꓟ ꓪ ꓕꓽ ꓠꓲ ꓠꓬꓲ ꓟꓳ ꓓꓳ ꓗꓹ ꓘꓶ ꓒꓲꓼ ꓟ ꓒꓴ ꓗꓷ ꓢꓲ ꓠꓲ ꓕꓲ ꓕꓷ ꓐꓶ ꓩꓴ ꓕꓽ ꓠꓯ ꓡꓰ ꓐꓯ ꓕꓲ ꓟ ꓠꓽ ꓠꓲ ꓠꓴ ꓞꓳ ꓜꓴ ꓢꓴ ꓔꓯ ꓧꓪꓸ ꓡꓰ ꓠꓹ ꓟ ꓐꓱ ꓫꓵꓻ ꓡꓰ ꓬꓯꓼ ꓞꓳ ꓤ ꓔꓯ ꓧꓪꓸ ꓡꓰ ꓠꓹ ꓟ ꓐꓱ ꓠꓴ ꓚꓬ ꓛꓱ ꓥꓳ ꓕꓲ ꓐꓱ ꓫꓬꓼ ꓠꓯ ꓖꓯ ꓥꓳ ꓡꓰ ꓒꓴ ꓔ ꓟ ꓠꓬꓲ ꓟꓳ ꓒꓲꓼ ꓕꓲ ꓗꓪ ꓚꓳ ꓓꓳ ꓬꓰ ꓟ ꓮꓽ ꓙꓵ ꓠꓽ ꓠꓲ ꓧꓪꓸ ꓡꓰ ꓓꓴ ꓫꓬꓼ ꓠꓯ ꓫꓬꓹ ꓧꓪ ꓐꓴ ꓡꓰ꓿ ꓪꓽ ꓑꓶꓸ ꓓꓴ ꓣꓳ ꓡꓰ ꓪꓴ-ꓢ ꓔꓯ ꓘꓴ ꓣꓴ ꓢꓲ ꓠꓲ ꓬꓲ ꓢꓲꓽ ꓫꓬ ꓟ ꓦ ꓣꓳ ꓠꓯꓸꓼ ꓗꓪ ꓟꓲꓽ ꓬꓰ ꓡ ꓟ ꓮꓽ ꓙꓵ꓾ ꓣꓳ ꓠꓲ ꓐꓯ ꓓꓳ ꓡ ꓟ ꓮꓽ ꓙꓵ꓾ ꓣꓳ ꓬꓰ ꓓꓳ ꓡ ꓟ ꓮꓽ ꓙꓵ ꓠꓽ ꓠꓲ ꓧꓪꓸ ꓡꓰ ꓓꓴ ꓟꓯꓼ ꓢꓶ ꓫꓬ ꓖꓳ ꓫꓵꓽ ꓑꓳ ꓢꓶ ꓫꓬ ꓠꓯ ꓗꓷ ꓡ ꓞꓳ ꓡꓳ ꓫꓬ ꓠꓯ ꓥ꓿ ꓳ ꓡꓱ ꓐꓱ ꓫꓬ ꓠꓯ ꓪꓽ ꓑꓶꓸ ꓓꓴ ꓝꓮꓲ ꓕꓲ ꓧꓶꓸ ꓠꓯ ꓮ ꓡꓲ ꓐꓯ ꓡꓯꓸ ꓢꓲ ꓡꓯꓸ ꓢꓲ ꓡꓯꓸ ꓢꓲ ꓠꓴ ꓚꓬ ꓚꓱꓹ ꓓꓻ ꓟ ꓔꓯ ꓡꓰ ꓠꓬ ꓮ ꓐꓯ ꓠꓲ ꓙꓳ ꓟꓲ ꓠꓯ ꓓꓶꓽ ꓠ ꓟꓲ ꓠꓯ ꓕꓲ ꓐꓱ ꓫꓬ ꓠꓯ ꓬꓲ ꓡꓲ ꓫꓸ ꓠꓲ ꓮ ꓕꓲ ꓐꓽ ꓪ ꓔꓲ ꓬꓲ ꓧꓹ ꓫꓵ ꓔꓯ ꓓꓶꓽ ꓠꓬ ꓝꓳ ꓫꓬ ꓠꓯ ꓪꓴꓸ ꓕꓽ ꓠꓲ ꓒꓯꓼ ꓒꓯꓼ ꓢ ꓕꓶꓻ ꓩꓴ ꓡꓳ ꓫꓬ ꓠꓯ ꓖꓯ ꓮ ꓬꓲ ꓡꓲ ꓫꓸ ꓐꓴ ꓠꓽ ꓠꓲꓹ ꓢꓲ ꓠꓲ ꓠꓴ ꓡꓲ ꓔ ꓠꓲ ꓮꓽ ꓟꓯꓹ ꓕꓶꓻ ꓖꓶ ꓟꓽ ꓓꓶꓽ ꓥ ꓥꓳ ꓡꓰ ꓕꓲ ꓔ ꓢ ꓕꓲ ꓣꓳ ꓟ ꓠꓲ ꓐꓯ ꓡ ꓠꓴ ꓙꓳ ꓥꓳ ꓢꓯ ꓖꓳ ꓢ ꓟ ꓠꓲ ꓮ ꓬꓲ ꓮꓽ ꓘꓶꓸ ꓔꓲ ꓓꓶꓽ ꓡ ꓥꓳ ꓔꓲ ꓙꓽ ꓟꓳ ꓫꓬ ꓠꓯ ꓥꓳ ꓡꓰ ꓪꓴꓸ ꓡꓰ ꓡ ꓐꓯ ꓖꓶ ꓡꓰ ꓐꓯ ꓬꓲ ꓢ ꓧꓶꓸ ꓡꓰ ꓓꓶꓽ ꓟ ꓑꓶꓸ ꓓꓴ ꓠꓴ ꓠꓽ ꓠꓲ ꓢ ꓧꓶꓸ ꓡꓰ ꓧꓪꓸ ꓡꓰ ꓥꓳ ꓟꓯꓼ ꓘꓶꓽ ꓗꓪ ꓥꓳ ꓡꓰ ꓠꓴ ꓔꓯ ꓢ ꓧꓶꓸ ꓡꓰ ꓖꓶ ꓦ ꓕꓲ ꓐꓱ ꓫꓬ ꓠꓯ ꓖꓶ ꓪꓴꓸ ꓟ ꓡꓰ ꓐꓰ ꓕꓲ ꓡꓰ ꓣꓳ ꓪ ꓢ ꓧꓶꓸ ꓕꓽ ꓬꓲ ꓡꓯ ꓐꓱ ꓫꓬ ꓠꓯ ꓓꓶꓽ ꓡꓰ ꓓꓶꓽ ꓐꓯ ꓕꓽ ꓒ ꓒ ꓥꓳ꓿ ꓬꓲ ꓡꓰ ꓬꓲ ꓐꓯ ꓕꓽ ꓒ ꓒ ꓥꓳ꓿ ꓪꓴꓸ ꓡꓰ ꓬꓲ ꓡꓯ ꓐꓱ ꓫꓬ ꓠꓯ ꓥ꓿ ꓪꓴꓸ ꓡꓰ ꓬꓲ ꓠꓬꓲ ꓖꓶ ꓢꓯꓼ ꓖꓶ ꓠꓲꓹ ꓫꓵ ꓥ꓿ ꓬꓲ ꓟꓶ ꓕꓲ ꓘꓶꓽ ꓐꓯ ꓢ ꓠꓲ ꓬꓳ-ꓦ ꓕꓳ ꓶ 4 ꓕꓱ 20 ꓝꓲꓸ ꓗꓪ ꓠꓽ ꓠꓲ ꓥꓪ ꓠꓴ ꓒꓵꓽ ꓒ ꓑꓴ ꓠꓽ ꓠꓲ ꓣꓳ ꓢ-ꓟ-ꓡꓲ ꓤ ꓟꓶ ꓤ ꓔꓯ ꓐꓯ ꓖꓴ ꓢꓲ ꓒꓽ ꓬꓰ-ꓢꓴ ꓗꓸ ꓠꓯꓸ ꓕꓱ ꓧꓪ ꓓꓴ ꓠꓯ ꓥꓪ ꓠꓴ ꓒꓵꓽ ꓒ ꓑꓴ ꓔ ꓠꓲ ꓪꓽ ꓚꓲ ꓕꓱ ꓟ ꓕꓯ ꓢ ꓢꓲ ꓠꓲ ꓪꓴꓸ ꓡꓰ ꓪꓽ ꓘꓴ ꓫꓬ ꓡꓯ ꓥꓪ ꓠꓴ ꓠꓽ ꓠꓲ ꓕꓲ ꓐꓱ ꓫꓬ ꓠꓯ ꓟ ꓥ꓿ ꓮ ꓠꓯ ꓠꓴ ꓪꓽ ꓬꓲ-ꓢꓷ-ꓡꓰ ꓞꓳ ꓤ ꓠꓯ ꓠꓲ ꓚꓳ ꓙꓱ ꓢ ꓡꓱ ꓗꓪ ꓢꓲ ꓠꓲ ꓪꓽ ꓘꓴ ꓫꓬ ꓡꓰ ꓖꓯ ꓕꓲ ꓐꓯ ꓐꓱ ꓫꓬ ꓠꓯ ꓮ ꓕꓽ ꓠꓲ ꓢꓲ ꓒꓽ ꓬꓰ-ꓢꓴ ꓡꓰ ꓮ ꓡꓲ ꓐꓯ ꓪꓽ ꓚꓲ ꓕꓲ ꓗꓪ ꓖꓶ ꓟꓽ ꓥ꓾ ꓙꓲ-ꓣꓴ-ꓢ-ꓡꓱ ꓗꓪ ꓖꓶ ꓟꓽ ꓥ ꓟ ꓮ ꓡꓲ ꓗꓪ ꓠꓬ ꓟꓲ ꓪꓽ ꓘꓴ ꓓꓽ ꓟ ꓬꓲ ꓝꓲ ꓛꓲ ꓡ ꓥꓳ ꓕꓲ ꓐꓯ ꓖꓴ ꓫꓬꓼ ꓠꓯ ꓖꓶ ꓥ ꓪ ꓫꓬꓼ ꓧꓪ ꓐꓴ ꓣꓳ ꓪꓽ ꓘꓴ ꓔꓶꓸ ꓠꓽ ꓠꓲ ꓪꓽ ꓘꓴ ꓦꓬꓼ ꓡꓰ ꓟꓽ ꓥ꓿ ꓮ ꓡꓲ ꓗꓪˍ ꓟꓲ ꓥꓳ꓿ ꓠꓴ ꓕꓲ ꓡꓰ ꓔꓬ ꓡꓰ ꓠꓲ ꓐꓹ ꓐꓽꓳ ꓐꓯ ꓙꓵꓽ ꓥ꓿ ꓠꓴ ꓟꓲꓽ ꓬꓰ ꓔꓬ ꓡꓰ ꓮꓽ ꓐꓽ ꓐꓹ ꓐꓽꓳ ꓐꓯ ꓙꓵꓽ ꓥ꓿ ꓠꓴ ꓙꓲ ꓠꓬꓲˍ ꓡꓰ ꓠꓲ ꓮꓽ ꓐꓽꓳ ꓕꓲ ꓡꓰ ꓐꓯ ꓙꓵꓽ ꓥ꓿ ꓳ ꓟꓽ ꓑꓶꓸ ꓓꓴ ꓠꓲ ꓣꓳ ꓦ ꓠꓯꓸꓼ ꓗꓪ ꓦ ꓠꓲꓹ ꓟ ꓕꓲ ꓟ ꓔꓯ ꓒꓴ ꓔ ꓢꓲ ꓠꓲ ꓟꓽ ꓥ꓿ ꓪꓴ-ꓢ ꓬꓲ ꓐꓯ ꓘꓶꓽ ꓗꓪ ꓚꓳ ꓮ ꓕꓯ ꓥ ꓟꓲ ꓬꓲ ꓐꓰ ꓙꓻ ꓡꓯꓽ ꓘꓳ ꓟ ꓔꓯ ꓕꓽ ꓠꓽ ꓬꓲ ꓝꓲ ꓡꓯ ꓕꓲ ꓡꓰ ꓐꓯ ꓠꓲꓹ ꓫꓵ ꓥ꓿ ꓒꓴ ꓔ ꓟ ꓠꓬꓲ ꓟꓳ ꓒꓲꓼ ꓕꓱ ꓟ ꓠꓽ ꓠꓲ ꓙꓲ-ꓢꓴ ꓠꓯꓸꓼ ꓗꓪ ꓕꓲ ꓟ ꓡꓰ ꓙꓳˍ ꓥ꓿ ꓙꓲ-ꓢꓴ ꓡꓰ ꓖꓶ ꓔ ꓟ ꓠꓬꓲ ꓟꓳ ꓓꓴ ꓕꓱ ꓟ ꓠꓽ ꓠꓲ ꓢꓲ ꓡꓲ ꓟ ꓐꓰ ꓗꓹ ꓛꓲˍ ꓟ ꓥ꓿ ꓠꓯ ꓞꓲꓹ ꓟ ꓮꓽ ꓙꓵ ꓔꓯ ꓑꓲꓸ ꓡꓰ ꓓꓻ ꓥ꓿ ꓠꓬꓲ ꓟꓳ ꓓꓳ ꓗꓪ ꓐꓰ ꓓꓵꓽ ꓙꓰ ꓢꓴ ꓮꓽ ꓙꓵ ꓠꓬ ꓧꓪꓸ ꓡꓰ ꓖꓴ ꓧꓪꓸ ꓡꓰ ꓟ ꓠꓬꓲ ꓖꓴ ꓗꓪ ꓙꓰ ꓢꓴ ꓥ꓿ ꓪꓴꓸ ꓟ ꓑꓶꓸ ꓓꓴ ꓥ ꓫꓬꓹ ꓧꓪ ꓐꓴ꓿ ꓠꓬꓲꓸ ꓠꓬꓲ ꓟꓶꓽ ꓘꓶꓽ ꓗꓪ ꓮꓽ ꓟꓬꓹ ꓘꓶꓽ ꓪꓴ-ꓢ ꓐꓯ ꓘꓶꓽ ꓕꓱ ꓟ ꓔꓯ ꓠꓽ ꓠꓲ ꓠꓴ ꓪꓽ ꓡꓽ ꓬꓰ ꓢꓲ ꓖꓶ ꓠꓲ ꓵ ꓠꓬꓲ ꓤ ꓧꓪ ꓠꓬꓲ ꓟꓲ ꓠꓬꓲ ꓢꓲ ꓠꓲ ꓟꓶ ꓥ꓿ ꓜꓳꓽ ꓓꓴ ꓟ ꓔꓯ ꓡꓯꓼ ꓫꓵ ꓡꓯꓼ ꓫꓵ ꓫꓬꓹ ꓔꓱꓹ ꓡꓯ꓿ ꓟꓽ ꓜꓳꓽ ꓟꓽ ꓜꓳꓽ ꓓꓴ ꓟ ꓔꓯ ꓡꓯꓼ ꓫꓵ ꓡꓳ ꓗꓷ ꓡꓯ꓿ ꓪꓴꓸ ꓡꓰ ꓢꓲ ꓠꓲ ꓟꓶ ꓥ꓿ ꓪꓴ-ꓢ ꓐꓯ ꓘꓶꓽ ꓗꓪ ꓜꓳꓽ ꓟ ꓠꓬꓲ ꓟꓳ ꓒꓬꓱꓽ ꓕꓲ ꓟ ꓥꓪ ꓠꓯꓸꓼ ꓗꓪ ꓒꓴ ꓔ ꓥ ꓢꓶ ꓮ ꓡꓲ ꓡꓲ ꓕꓲ ꓘꓶꓽ ꓐꓯ ꓢ ꓠꓲꓹ ꓫꓬꓹ ꓧꓪ ꓐꓴ꓿ ꓠꓬꓲ ꓟꓳꓻ ꓓꓴ ꓗꓹ ꓘꓶꓽ ꓒꓴ ꓓꓴ ꓔꓯ ꓟꓳꓸ ꓕꓲ ꓛꓱꓽ ꓗꓪ ꓐꓯ ꓕꓽ ꓠꓽ ꓠꓲ ꓠꓴ ꓠꓯꓸꓼ ꓗꓪ ꓑꓽ ꓓꓰꓹ ꓑꓸ ꓒꓴˍ ꓟ ꓶꓼ ꓤ ꓫꓱꓹ ꓤ ꓗꓹ ꓘꓶꓽ ꓒꓴˍ ꓟ ꓕꓱ ꓟ ꓠꓽ ꓠꓲ ꓕꓲ ꓧꓪ ꓧꓪ ꓠꓽ ꓠꓲ ꓮ ꓡꓲ ꓗꓷ ꓬꓰ ꓐꓯ ꓠꓬ ꓦ ꓠꓯꓸꓼ ꓗꓪ ꓘꓶꓸ ꓒꓴ ꓟꓽ ꓪ ꓬꓰ꓿ ꓮ ꓠꓯ ꓠꓴ ꓪꓽ ꓙꓴˍ ꓡꓰ ꓓꓵꓽ ꓙ ꓠꓬꓲ ꓕꓲ ꓧꓶꓸ ꓪꓽ ꓘꓴ ꓠꓬ ꓡ ꓥꓳ ꓐꓯ ꓠꓲ ꓮ ꓡꓲ ꓗꓹ ꓐꓯ ꓠꓬꓲ ꓞꓲ ꓕꓽ ꓢ ꓔꓯꓹ ꓡ ꓐꓯ ꓙꓽ ꓖꓶ ꓔꓯꓹ ꓡꓳ ꓡꓰ ꓬꓲ ꓜꓰꓽ ꓟꓽ ꓔꓯꓹ ꓡ ꓙꓲ ꓔꓲ ꓗꓪ ꓖꓰ ꓥꓳ ꓐꓯ ꓠꓽ ꓠꓲ ꓕꓲ ꓔꓴ ꓕꓽ ꓢ ꓡꓰ ꓠꓬꓲ ꓔꓴ ꓔꓯꓹ ꓔꓳ ꓫꓬꓼ ꓠꓯ ꓮ ꓑꓹ ꓫꓵ ꓟꓳ ꓡ ꓥ ꓢꓲ ꓪꓴ ꓡ ꓥ ꓢꓲ ꓟ ꓡꓰ ꓪꓴꓸ ꓡꓰ ꓗ ꓡꓳ ꓫꓬꓼ ꓠꓯ ꓫꓬꓹ ꓧꓪ ꓐꓴ ꓡꓰ ꓪꓴꓸ ꓑꓶꓸ ꓓꓴ ꓦ ꓗꓹ ꓘꓶꓽ ꓔꓯ ꓪ ꓜꓲ ꓟꓬꓽ ꓠꓬꓲ ꓒꓴ ꓡꓯ꓿ ꓧꓪ ꓗꓴ ꓓꓵ ꓗꓹ ꓘꓶꓽ ꓒꓴ ꓓꓴ ꓟ ꓠꓽ ꓠꓲ ꓠꓬꓲꓸ ꓠꓬꓲ ꓒꓴ ꓐꓯ ꓖꓶ ꓠꓲ ꓦ ꓗꓪ ꓟ ꓠꓲ ꓡꓯꓼ ꓫꓵ ꓒꓳꓹ ꓢꓲ ꓠꓲ ꓦ ꓗꓪ ꓟ ꓟꓲꓽ ꓟ ꓡꓯꓼ ꓫꓵ ꓬꓰ ꓪ ꓡꓰ ꓝꓲ ꓡꓯ꓿ ꓪꓴꓸ ꓕꓽ ꓢꓲ ꓡꓰ ꓠꓬꓲ ꓗꓪ ꓚꓳ ꓡ ꓓꓴ ꓟ ꓠꓽ ꓠꓲ ꓣꓳ ꓠꓲ ꓒꓴ ꓓꓴ ꓕꓽ ꓢ ꓟꓯꓹ ꓟꓬꓽ ꓡ ꓥ ꓐꓰ ꓢꓯꓼ ꓖꓶ ꓠꓲꓹ ꓫꓵˍ ꓟ ꓠꓽ ꓠꓲ ꓠꓬꓲꓸ ꓠꓬꓲ ꓟꓶꓽ ꓘꓶꓽ ꓗꓪ ꓬꓲ ꓓꓽ ꓟ ꓟ ꓠꓽ ꓠꓲ ꓣꓳ ꓟ ꓕꓳ ꓶ ꓞꓲ ꓡꓲ ꓕꓱ ꓫꓵꓽ ꓝꓲ ꓦꓰꓼ ꓝꓲ ꓢꓯꓸ ꓔꓬ ꓟ ꓠꓽ ꓠꓲ ꓥꓪ ꓢꓯꓸ ꓔꓬ ꓟ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ꓾ ꓫꓵꓻ ꓥ ꓟꓲ ꓥꓪ ꓫꓵꓻ ꓟꓽ ꓥ꓾ ꓙꓲ-ꓢꓴ ꓠꓯꓸꓼ ꓗꓪ ꓫꓵꓻ ꓟ ꓥ꓿ ꓥꓳ ꓡꓰ ꓪꓴꓸ ꓟ ꓑꓶꓸ ꓓꓴ ꓠꓲ ꓪꓴꓸ ꓕꓲ ꓘꓶꓽ ꓟ ꓔꓯ ꓐꓯ ꓢꓲ ꓠꓲ ꓒꓴ ꓔ ꓟ ꓠꓬꓲ ꓟꓳ ꓒꓲꓼ ꓕꓲ ꓟ ꓔꓯ ꓕꓽ ꓝꓲꓸ ꓗꓷ ꓡꓯ꓿ ꓮ ꓕꓯ ꓥ ꓟꓲ ꓡꓲ ꓡꓲ ꓒꓴ ꓢꓲ ꓠꓲ ꓟꓲ ꓦꓬꓼ ꓗꓷ ꓓꓵꓽ ꓡ ꓠꓹ ꓟ ꓐꓱ ꓶ ꓢꓯꓼ ꓕꓵꓼ ꓡꓯ ꓐꓰ ꓬꓲꓼ ꓠꓬꓲꓸ ꓖꓶ ꓢꓯꓼ ꓖꓶ ꓠꓲꓹ ꓫꓵˍ ꓟ ꓟꓲ ꓠꓽ ꓠꓲ ꓕꓲ ꓗꓪ ꓛꓲ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿